ꓠꓬꓲꓸ ꓠꓬꓲ ꓕꓲ ꓓꓰꓽ ꓙꓲ ꓪ ꓝꓳ ꓙ ꓡꓯꓽ ꓘꓳ ꓠꓲꓹ ꓫꓵ ꓟ ꓪꓴ-ꓢ ꓐꓯ ꓘꓶ ꓠꓬ ꓪꓴ-ꓢ ꓐꓯ ꓘꓶ ꓠꓬ ꓮꓸ ꓔꓳꓸ ꓡꓰ ꓐꓰ ꓐꓬ ꓔꓴ ꓡ ꓝꓲ ꓐꓯˍ ꓟ ꓟꓸ ꓟꓲ ꓗꓪ ꓐꓰ ꓥ ꓡꓳ꓿ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓬꓲꓼ ꓡ ꓗꓸ ꓠꓯ ꓬꓲ ꓟ ꓪꓴ-ꓢ ꓙ ꓖꓴ ꓗꓪ ꓬꓰ-ꓢꓴ ꓬꓲ ꓛꓳꓽ ꓒꓯꓹ ꓠꓬꓲꓽ ꓣꓳ ꓙ ꓖꓴ ꓫꓱꓽ ꓔꓬ ꓥ꓿ ꓬꓲ ꓪꓽ ꓠꓬꓲꓽ ꓣꓳ ꓠꓬ ꓠꓲꓹ ꓟ ꓫꓸ ꓫꓸ ꓐꓰ ꓕꓱ ꓡꓱ ꓙ ꓖꓴ ꓫꓱꓽ ꓔꓬ ꓥ꓿ ꓮꓸ ꓫꓵ ꓑꓶꓸ ꓓꓴ ꓐꓯ ꓠꓬ ꓢꓲ ꓒꓽ ꓬꓰ-ꓢꓴ ꓙꓲ-ꓢꓴ ꓠꓬ ꓗꓴꓷꓼ ꓔꓶ ꓡ ꓥꓳ ꓕꓱ ꓡꓱ ꓐꓯˍ ꓟ ꓬꓲ ꓪꓽ ꓥꓳ ꓡꓳꓸ ꓔꓬ ꓥ ꓟꓲ ꓢꓲ ꓒꓽ ꓬꓰ-ꓢꓴ ꓙꓲ-ꓢꓴ ꓔꓯ ꓠꓬ ꓕꓯꓼ ꓢꓰꓽ ꓗꓷꓳ꓾ ꓡꓲꓽ ꓜꓴ ꓗꓪ ꓔꓵꓸ ꓗꓷꓳ꓿ ꓖꓳ ꓡꓱ ꓟꓲ ꓮ ꓟꓶ ꓠꓬ ꓢꓯꓸ ꓬꓲꓼ ꓡꓺꓳ ꓐꓯˍ ꓟ ꓬꓲ ꓓꓳꓽˍ ꓟꓲ ꓑ ꓙꓽ ꓡꓰ ꓕꓯ ꓬꓲ ꓪꓽ ꓠꓬ ꓠꓲꓹ ꓟ ꓫꓸ ꓫꓸ ꓕꓱ ꓡꓱ ꓬꓰ-ꓢꓴ ꓔꓯ ꓟꓽ ꓟꓳꓻ ꓢꓰꓽ ꓟ ꓑꓶꓸ ꓓꓴ ꓙ ꓖꓴ ꓫꓱꓽ ꓔꓬ ꓟ ꓠꓯꓸꓼ ꓗꓪ ꓬꓲ ꓪꓽ ꓙ ꓖꓴ ꓫꓱꓽ ꓔꓬ ꓕꓯ ꓢꓲ ꓒꓽ ꓬꓰ-ꓢꓴˍ ꓟꓲ ꓬꓲ ꓪꓽ ꓐꓰ ꓕꓲ ꓪꓺꓼ ꓙ ꓖꓴ ꓫꓱꓽ ꓡ ꓢꓲ ꓠꓬꓲ ꓡꓴꓽ ꓗꓸ ꓕꓳ ꓶ 24 ꓕꓱ 32 ꓝꓲꓸ ꓗꓪ ꓐꓯˍ ꓕꓯ ꓛꓳꓽ ꓒꓯꓹ ꓖꓴ ꓠꓬꓲꓽ ꓣꓳ ꓟ ꓔꓯ ꓬꓰ-ꓢꓴ ꓡꓰ ꓟꓳ-ꓫꓲ ꓗꓪ ꓐꓰ ꓪꓴꓸ ꓔꓴ ꓢꓲ ꓠꓬꓲ ꓟꓷꓽ ꓠꓷꓹ ꓝꓸ ꓘꓶꓽ ꓬꓰ-ꓢꓴ ꓔꓯ ꓐꓯ ꓔ ꓟ ꓮꓽ ꓙꓵ ꓒꓶꓻ ꓟꓸ ꓖꓶˍ ꓥ ꓓꓴ꓿ ꓖꓳ ꓕꓯ ꓬꓲ ꓪꓽ ꓠꓬꓲꓽ ꓣꓳ ꓠꓬ ꓖꓳ ꓟ ꓔꓯ ꓑ ꓙꓽ ꓡꓰ ꓕꓯ ꓬꓲ ꓪꓽ ꓠꓲꓹ ꓟ ꓠꓬ ꓮꓸ ꓔꓳꓸ ꓡꓰ ꓐꓰ ꓡꓱꓻˍ ꓡꓳ ꓕꓱ ꓡꓱ ꓐꓯ ꓔ ꓥ꓿ ꓬꓲ ꓪꓽ ꓠꓲꓹ ꓟ ꓮꓸ ꓔꓳꓸ ꓡꓰ ꓐꓰ ꓡꓱꓻˍ ꓡꓳ ꓐꓯˍ ꓟ ꓠꓬ ꓬꓲ ꓪꓽ ꓠꓲꓹ ꓟ ꓗꓪ ꓪꓴ-ꓢ ꓐꓯ ꓘꓶꓽ ꓓꓵꓽ ꓡꓰ ꓢꓲ ꓠꓬꓲ ꓪꓴ-ꓢ ꓐꓯ ꓘꓶꓽ ꓕꓱ ꓟ ꓗꓪ ꓐꓰ ꓠꓲꓹ ꓟ ꓔꓯ ꓡꓱꓻ ꓔꓴ ꓡ ꓝꓲˍ ꓟ ꓠꓲꓹ ꓟ ꓔꓯ ꓗꓹ ꓛꓲ ꓡꓰ ꓝꓲˍ ꓟ ꓕꓱ ꓟ ꓔꓯ ꓐꓯˍ ꓟ ꓥ ꓡꓳ꓿ ꓖꓳ ꓡꓱ ꓠꓬꓲ ꓠꓲꓹ ꓫꓸ ꓟꓬ ꓫꓸ ꓔꓬ ꓕꓯ ꓓꓵꓽ ꓙꓽ ꓪꓴꓽ ꓧꓶ ꓔꓬ ꓕꓯ ꓦ ꓗꓪ ꓢꓯꓼ ꓐꓽ ꓔꓬ ꓕꓯ ꓪꓴ-ꓢ ꓬꓲ ꓐꓯ ꓘꓶꓽ ꓕꓱ ꓟ ꓠꓲꓹ ꓟ ꓗꓪ ꓓꓵꓽ ꓡ ꓕꓯ ꓑ ꓙꓽ ꓡꓰ ꓕꓯ ꓠꓲꓹ ꓟ ꓔꓯ ꓡꓱꓻ ꓔꓴ ꓡ ꓝꓲ ꓠꓲꓹ ꓟ ꓔꓯ ꓗꓹ ꓛꓲ ꓡ ꓝꓲ ꓕꓱ ꓡꓱ ꓒꓬꓱꓼ ꓡ ꓟ ꓔꓯ ꓣꓳ ꓡꓳꓸ ꓟꓳˍ ꓡꓳ꓿ ꓖꓳ ꓡꓱ ꓠꓬꓲ ꓠꓬꓲꓸ ꓠꓬꓲ ꓣꓳ ꓪꓴ-ꓢ ꓬꓲ ꓤ ꓠꓱ ꓐꓴ ꓙꓲ-ꓢꓴ ꓢꓲ ꓤ ꓐꓴ ꓮꓽ ꓟ ꓠꓯꓸꓼ ꓗꓪ ꓥ ꓟꓲ ꓪꓴ-ꓢ ꓐꓯ ꓘꓶꓽ ꓡꓴꓽ ꓗꓷ ꓔ ꓠ ꓗꓹ ꓥ꓿ ꓮ ꓡꓲ ꓐꓯ ꓠꓬ ꓪꓴ-ꓢ ꓐꓯ ꓘꓶꓽ ꓠꓬ ꓦ ꓗꓪ ꓠꓲꓹ ꓒꓵꓽ ꓠꓲꓹ ꓡꓱꓻ ꓡ ꓝꓲˍ ꓟ ꓮꓸ ꓔꓳꓸ ꓡꓰ ꓐꓰ ꓗꓹ ꓡꓳ꓿ ꓠꓲꓹ ꓟ ꓗꓪ ꓓꓵꓽ ꓡ ꓕꓯ ꓣꓳ ꓑ ꓙꓽ ꓟꓶ ꓡꓰ ꓕꓯ ꓠꓲꓹ ꓟ ꓔꓯ ꓡꓱꓻ ꓡ ꓝꓲˍ ꓡꓳ꓿ ꓡ ꓞꓳ ꓕꓲ ꓐꓱ ꓠꓬ ꓪꓴ-ꓢ ꓐꓯ ꓘꓶꓽ ꓑ ꓙꓽ ꓢꓲ ꓠꓲꓹ ꓟ ꓡꓱꓻ ꓗꓹ ꓛꓲ ꓕꓱ ꓡꓱ ꓗꓷ ꓡꓰ ꓥ ꓟꓲ ꓪꓴ-ꓢ ꓐꓯ ꓘꓶꓽ ꓕꓱ ꓟ ꓔꓯ ꓡꓯꓼ ꓫꓵ ꓡꓯꓼ ꓫꓵ ꓟꓽ ꓡꓳꓽ ꓔꓬ ꓟ ꓑꓶꓸ ꓓꓴ ꓠꓲꓹ ꓟ ꓙꓬ ꓡꓰ ꓢꓴ ꓪꓴ-ꓢ ꓟꓬꓱꓽ ꓬꓰ ꓠꓹ ꓟ ꓢꓯꓼ ꓟꓽ ꓙꓳ ꓢꓴ ꓮꓽ ꓟꓬꓹ ꓕꓱ ꓡꓱ ꓓꓳ ꓡ ꓔꓬ ꓟ ꓔꓯ ꓟꓳˍ ꓡꓳ꓿ ꓪꓴ-ꓢ ꓟꓬꓱꓽ ꓬꓰ ꓟ ꓗꓪ ꓐꓰ ꓠꓽ ꓗꓷ ꓢꓴ ꓡꓰ ꓮꓽ ꓟꓬꓹ ꓓꓳ ꓡ ꓔꓬ ꓟ ꓔꓯ ꓟꓳˍ ꓡꓳ꓿ ꓡꓳꓸ ꓟꓳˍ ꓡꓳ꓿ ꓮ ꓡꓲ ꓐꓯ ꓠꓬ ꓮ ꓔꓳ ꓡꓱ ꓡ ꓝꓲ ꓠꓲꓹ ꓫꓵˍ ꓠꓬ ꓮ ꓔꓳ ꓔꓯ ꓡꓯꓼ ꓫꓵ ꓝꓲ ꓠ ꓗꓹ ꓥ꓾ ꓢꓲ ꓡꓯꓼ ꓫꓵ ꓡꓴꓽ ꓠ ꓗꓹ ꓥ꓿ ꓣꓳ ꓕꓱ ꓡꓱ ꓡꓴꓽ ꓕꓯ ꓢꓲ ꓠꓬꓲ ꓮ ꓔꓳ ꓕꓱ ꓟ ꓟꓬꓽ ꓠꓬꓲ ꓐꓬ ꓔꓴ ꓡ꓾ ꓟꓬꓽ ꓠꓬꓲ ꓐꓯ ꓔꓴ ꓡ ꓠꓬ ꓟꓬꓽ ꓠꓬꓲ ꓡꓱ ꓕꓱ ꓡꓱ ꓗꓹ ꓫꓵꓽ ꓥ꓿ ꓖꓳ ꓟ ꓡꓰ ꓐꓰ ꓡ ꓞꓳ ꓕꓲ ꓣꓳ ꓠꓯꓸꓼ ꓗꓪ ꓠꓲꓹ ꓟ ꓡꓱ ꓝꓲˍ ꓟ꓾ ꓠꓲꓹ ꓟ ꓗꓹ ꓛꓲ ꓡꓰ ꓝꓲˍ ꓟ꓾ ꓦ ꓗꓪ ꓢꓯꓼ ꓙꓳ ꓡ ꓝꓲˍ ꓟ ꓕꓱ ꓟ ꓠꓬ ꓪꓴ-ꓢ ꓐꓯ ꓘꓶ ꓥ ꓡꓳ꓿ ꓪꓴ-ꓢ ꓐꓯ ꓘꓶ ꓡꓴꓽ ꓗꓷ ꓠ ꓗꓹ ꓥ꓿ ꓠꓲꓹ ꓟ ꓙꓬ ꓡꓰ ꓔꓬ ꓡ꓾ ꓢꓯꓼ ꓐꓽ ꓡꓰ ꓔꓬ ꓡ꓾ ꓪꓴ-ꓢ ꓐꓯ ꓘꓶ ꓡꓴꓽ ꓗꓷ ꓠ ꓗꓹ ꓥ꓿ ꓖꓳ ꓟ ꓔꓯ ꓣꓳ ꓮ ꓕꓯˍ ꓟꓲ ꓧꓪꓸ ꓛꓲ ꓔ ꓡꓯ꓿ ꓦ ꓗꓪ ꓡꓯꓼ ꓫꓵ ꓢꓯꓼ ꓙꓳ ꓠꓹ ꓟ ꓠꓬ ꓪꓴ-ꓢ ꓐꓯ ꓘꓶ ꓡꓯꓼ ꓫꓵ ꓡꓴꓽ ꓗꓷ꓿ ꓮ ꓔꓳ ꓟꓬꓽ ꓠꓬꓲ ꓡꓱ ꓝꓲ ꓠꓲꓹ ꓫꓵˍ ꓠꓬ ꓮ ꓔꓳ ꓢꓲ ꓟꓬꓽ ꓠꓬꓲ ꓧꓪ ꓗꓷ ꓕꓱ ꓡꓱ ꓬꓰ ꓠ ꓗꓹ ꓥꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓦ ꓗꓪ ꓠꓲꓹ ꓒꓵꓽ ꓠꓲꓹ ꓡꓱˍ ꓟ ꓠꓬ ꓮꓽ ꓘꓶꓸ ꓣꓳ ꓚꓲ ꓥ꓿ ꓦ ꓗꓪ ꓠꓲꓹ ꓒꓵꓽ ꓠꓲꓹ ꓡꓱ ꓐ ꓡ ꓠꓹ ꓟ ꓟꓽ ꓠꓽ ꓠꓽ ꓕꓱ ꓡꓱ ꓠꓲꓹ ꓒꓵꓽ ꓠꓲꓹ ꓡꓱ ꓝꓸ ꓙꓰ ꓐ ꓡ ꓠꓹ ꓟ ꓠꓬ ꓪꓴ-ꓢ ꓐꓯ ꓘꓶ ꓡꓯꓼ ꓫꓵ ꓡꓴꓽ ꓗꓷ꓾ ꓡꓯꓼ ꓫꓵ ꓡꓴꓽ ꓗꓷ꓾ ꓟꓽ ꓠꓽ ꓟꓽ ꓠꓽ ꓡꓴꓽ ꓗꓷ ꓕꓱ ꓡꓱ ꓬꓰ ꓠ ꓗꓹ ꓥ꓿ ꓖꓳ ꓡꓱ ꓠꓬ ꓪꓴ-ꓢ ꓐꓯ ꓘꓶ ꓠꓬ ꓡ ꓞꓳ ꓔꓯ ꓦ ꓗꓪ ꓠꓲꓹ ꓡꓱ ꓡ ꓝꓲˍ ꓟ꓾ ꓪꓴ-ꓢ ꓟꓲꓽ ꓗꓪ ꓠꓲꓹ ꓡꓱ ꓡ ꓝꓲˍ ꓟ ꓮꓸ ꓔꓳꓸ ꓡꓰ ꓐꓰ ꓗꓹ ꓡꓳ꓿ ꓢꓲꓹ ꓮꓽ ꓘꓶꓸ ꓛꓳ ꓠꓬ ꓮꓸ ꓔꓳꓸ ꓮꓽ ꓘꓶꓸ ꓙꓰˍ ꓡꓳ꓿ ꓮꓸ ꓔꓳꓸ ꓮꓽ ꓘꓶꓸ ꓙꓰ ꓠꓬ ꓮꓽ ꓘꓶꓸ ꓡꓱˍ ꓡꓳ꓿ ꓪꓴ-ꓢ ꓐꓯ ꓘꓶ ꓮꓽ ꓘꓶꓸ ꓗꓷ ꓠꓬ ꓠꓲꓹ ꓟ ꓮꓽ ꓘꓶꓸ ꓡꓱ ꓡ꓾ ꓠꓲꓹ ꓟ ꓧꓪꓸ ꓛꓲ ꓡ꓾ ꓠꓲꓹ ꓟ ꓢꓯꓼ ꓙꓳ ꓡ꓾ ꓦ ꓗꓪ ꓢꓯꓼ ꓙꓳ ꓡ ꓕꓱ ꓡꓱ ꓗꓹ ꓡꓳ꓿ ꓖꓳ ꓡꓱ ꓠꓬꓲ ꓮꓽ ꓟ ꓥ ꓟꓲ ꓦ ꓗꓪ ꓢꓯꓼ ꓐꓽ ꓡꓰ ꓔꓬ ꓡ꓾ ꓪꓴ-ꓢ ꓟꓬꓱꓽ ꓬꓰˍ ꓟ ꓗꓪ ꓢꓯꓼ ꓐꓽ ꓡꓰ ꓔꓬ ꓡ꓾ ꓠꓲꓹ ꓟ ꓙꓬ ꓡꓰ ꓔꓬ ꓡ꓾ ꓠꓯ ꓞꓲꓼ ꓠꓬ ꓪꓴ-ꓢ ꓐꓯ ꓘꓶ ꓥ ꓡꓳ꓿ ꓡꓱ ꓡ ꓠꓹ ꓟ꓾ ꓢꓯꓼ ꓙꓳ ꓡ ꓠꓹ ꓟ ꓪꓴ-ꓢ ꓐꓯ ꓘꓶ ꓕꓱ ꓟ ꓔꓯ ꓟꓽ ꓠꓽ ꓠ ꓵ꓾ ꓟꓽ ꓠꓽ ꓠ ꓢꓳ꓾ ꓟꓽ ꓠꓽ ꓠ ꓡꓴꓽ ꓕꓱ ꓡꓱ ꓬꓰ ꓠ ꓗꓹ ꓥ꓿ 2 ꓕꓲ-ꓟꓳ-ꓕꓲ-ꓪꓴ 1 ꓕꓱ 6 ꓝꓲꓸ ꓗꓪ ꓕꓱ ꓡꓱ ꓐꓯ ꓔ ꓥ ꓥ꓿ 2 ꓕꓲ-ꓟꓳ-ꓕꓲ-ꓪꓴ 1 ꓕꓱ 6 ꓝꓲꓸ ꓗꓪ ꓒꓳ-ꓡꓳ ꓡꓰ ꓕꓲ-ꓟꓳ-ꓕꓲ-ꓪꓴ ꓔꓯ ꓐꓯ ꓖꓶˍ ꓟ ꓥꓪ ꓡꓰ ꓠꓴ ꓔꓯ ꓡꓯꓼ ꓒꓯꓹ ꓚꓰꓹ ꓖꓶˍ ꓟ ꓗꓪ ꓐꓰ ꓟꓶ ꓗꓷ ꓟ ꓪꓴ-ꓢ ꓡꓯꓼ ꓫꓴ ꓕꓱ ꓟ ꓔꓯ ꓐꓬ ꓪꓴꓽ ꓡ ꓝꓲ ꓕꓱ ꓡꓱ ꓐꓯ ꓔ ꓥ꓿ ꓒꓳ-ꓡꓳ ꓠꓬ ꓕꓲ-ꓟꓳ-ꓕꓲ-ꓪꓴ ꓔꓯ ꓬꓲ ꓡꓰ ꓡꓯꓼ ꓒꓯꓹ ꓚꓰꓹ ꓖꓶ ꓢꓲ ꓠꓬꓲ ꓦ ꓡꓯꓼ ꓫꓴ ꓟꓶ ꓡꓰˍ ꓟ ꓕꓱ ꓟ ꓔꓯ ꓐꓬ ꓪꓴꓽ ꓡ ꓝꓲ ꓠꓲꓹ ꓫꓵˍ ꓥ꓿ ꓟꓬꓽ ꓠꓬꓲ ꓪꓴꓽ ꓡ ꓢꓲ ꓟꓬꓽ ꓠꓬꓲ ꓡꓱ ꓔꓴ ꓡ꓾ ꓟꓬꓽ ꓠꓬꓲ ꓢꓯꓼ ꓙꓳ ꓙꓳ ꓪꓴ-ꓢ ꓟꓬꓱꓽ ꓬꓰ ꓐ ꓡ ꓠꓹ ꓟ ꓬꓲꓼ ꓠꓬꓲꓸ ꓖꓶ ꓔꓬ ꓥ꓿ ꓮ ꓡꓲ ꓐꓯ ꓠꓬ ꓕꓲ-ꓟꓳ-ꓕꓲ-ꓪꓴ ꓔꓬ ꓟ ꓘꓴ ꓜꓲ ꓞꓳ ꓠꓬ ꓬꓲ-ꓩꓴ-ꓢꓳ ꓘꓴ ꓜꓲ ꓞꓳ ꓔꓬ ꓟ ꓠꓬ ꓘꓴ ꓜꓲ ꓞꓳ ꓓꓽ ꓟ ꓕꓲ ꓟ ꓥ ꓡꓳ꓿ ꓘꓴ ꓜꓲ ꓞꓳ ꓓꓽ ꓟ ꓕꓲ ꓟ ꓥ ꓕꓯ ꓘꓶꓻ ꓡꓶꓽ ꓓꓴ ꓫꓵꓽ ꓪꓴ ꓥ ꓟꓲ ꓬꓲ ꓫꓵꓼ ꓬꓲ ꓙꓰ ꓮꓽ ꓟꓬꓹ ꓙꓳˍ ꓡꓳ꓿ ꓬꓲ ꓫꓵꓼ ꓬꓲ ꓙꓰ ꓮꓽ ꓟꓬꓹ ꓙꓳˍ ꓕꓯ ꓠꓲꓹ ꓟ ꓙꓬ ꓡꓰˍ ꓡꓳ꓿ ꓠꓲꓹ ꓟ ꓪꓴꓽ ꓧꓶ ꓡꓰˍ ꓡꓳ꓿ ꓠꓲꓹ ꓟ ꓢꓯꓼ ꓐꓽ ꓡꓰˍ ꓡꓳ꓿ ꓕꓱ ꓡꓱ ꓗꓹ ꓕꓯ ꓧꓶꓸ ꓕꓲ ꓟ ꓡꓰ ꓐꓰ ꓝꓮꓲ ꓕꓲ ꓧꓪꓹ ꓢꓯꓼ ꓙꓳ ꓡ ꓠꓹ ꓟ꓾ ꓠꓲꓹ ꓟ ꓡꓱꓻ ꓡ ꓠꓹ ꓟ꓾ ꓠꓲꓹ ꓪꓴꓽ ꓐ ꓡ ꓠꓹ ꓟ꓾ ꓪꓴ-ꓢ ꓟꓬꓱꓽ ꓬꓰ ꓐ ꓡ ꓠꓹ ꓟ ꓠꓬ ꓪꓴ-ꓢ ꓐꓯ ꓘꓶ ꓡꓴꓽ ꓗꓷ ꓠ ꓗꓹ ꓥ ꓕꓱ ꓡꓱ ꓐꓯˍ ꓟ ꓥ ꓡꓳ꓿ ꓮꓸ ꓔꓳꓸ ꓡꓰ ꓐꓰ ꓐꓬ ꓔꓴ ꓡ ꓝꓲ꓾ ꓠꓲꓹ ꓟ ꓔꓯ ꓡꓱꓻ ꓡ ꓝꓲ꓾ ꓦ ꓗꓪ ꓢꓯꓼ ꓙꓳ ꓡ ꓝꓲ ꓐꓯˍ ꓟ ꓥ ꓡꓳ꓿ ꓖꓳ ꓡꓱ ꓠꓬꓲ ꓡꓯꓼ ꓫꓵ ꓐꓬ ꓪꓴꓽ ꓡ ꓝꓲ ꓐꓯˍ ꓟ ꓕꓱ ꓕꓲ ꓘꓶꓽ ꓦꓲ ꓡꓲ ꓥꓳꓽ ꓗꓪ ꓠꓬ ꓐꓯ ꓘꓶ ꓢ ꓘꓶꓽ ꓔꓯ ꓕꓲ ꓘꓶꓽ ꓣꓳ ꓠꓷꓼ ꓢꓲ ꓠꓬꓲ ꓐꓯ ꓔ ꓫꓵꓽ ꓥ꓿ ꓮ ꓡꓲ ꓐꓯ ꓔ ꓥ ꓐꓯ ꓕꓯ ꓮ-ꓠ-ꓜ-ꓳ-ꓒꓳ-ꓣꓷ-ꓳ ꓕꓱ ꓡꓱ ꓐꓯ ꓔ ꓥ꓿ ꓮ-ꓠ-ꓜ-ꓳ-ꓒꓳ-ꓣꓷ-ꓳ꓿ ꓮ ꓕꓯ ꓕꓱ ꓢ ꓘꓶꓽ ꓟ ꓕꓲ ꓘꓶꓽ ꓡꓴꓽ ꓔ ꓟ ꓮ-ꓠ ꓕꓱ ꓡꓱ ꓐꓯˍ ꓟ ꓕꓱ ꓕꓲ ꓘꓶꓽ ꓥꓳ ꓐꓯ ꓠꓬ ꓝꓮꓲ ꓕꓲ ꓧꓪꓸ ꓕꓱ ꓡꓱ ꓐꓯˍ ꓫꓵꓽ꓿ ꓡꓲ ꓡꓲ ꓠꓬꓲ ꓧꓶꓸ ꓕꓯ ꓟ ꓡꓰ ꓐꓰ ꓝꓮꓲ ꓕꓲ ꓧꓪꓸ ꓕꓱ ꓡꓱ ꓐꓯˍ ꓫꓵꓽ ꓥꓳ꓿ ꓠꓬꓲ ꓘꓶꓽ ꓕꓲ ꓘꓶꓽ ꓟ ꓠꓬꓲ ꓜꓻꓳ꓾ ꓜꓻꓳ ꓐꓯˍ ꓟ ꓠꓬ ꓢꓯꓸ ꓡ ꓝꓲ꓾ ꓡꓱꓻ ꓡ ꓝꓲ꓾ ꓐꓬ ꓡ ꓝꓲ꓾ ꓢꓯꓸ ꓙꓳ ꓡ ꓝꓲ ꓕꓱ ꓡꓱ ꓐꓯˍ ꓫꓵꓽ ꓥ꓿ ꓮ ꓕꓯ ꓢ ꓘꓶꓽ ꓕꓲ ꓘꓶꓽ ꓗꓪ ꓒꓴ-ꓣꓷ-ꓳ ꓐꓯˍ ꓟ꓾ ꓒꓴ-ꓣꓷ-ꓳ ꓐꓯˍ ꓟ ꓕꓱ ꓕꓲ ꓘꓶꓽ ꓠꓬ ꓮꓸ ꓔꓳꓸ ꓕꓱ ꓡꓱ ꓐꓯˍ ꓫꓵꓽ ꓥ꓿ ꓖꓳ ꓡꓱ ꓐꓯ ꓠꓲꓹ ꓫꓵˍ ꓟ ꓠꓬ ꓮꓸ ꓔꓳꓸ ꓦ ꓮꓸ ꓔꓳꓸ ꓕꓱ ꓟ ꓔꓯ ꓝꓮꓲ ꓕꓲ ꓧꓪꓹ ꓧꓶꓸ ꓕꓯ ꓟ ꓡꓰ ꓐꓰ ꓐꓬ ꓔꓴ ꓡ ꓝꓲ꓾ ꓐꓬ ꓪꓴꓽ ꓡ ꓝꓲ꓾ ꓢꓯꓸ ꓙꓳ ꓡ ꓝꓲ ꓕꓱ ꓡꓱ ꓐꓯ ꓫꓵꓽ ꓥ꓿ ꓖꓳ ꓡꓱ ꓠꓬꓲ ꓧꓶꓸ ꓕꓯ ꓟ ꓡꓰ ꓐꓰ ꓦ ꓗꓪ ꓝꓮꓲ ꓕꓲ ꓧꓪꓹ ꓢꓯꓸ ꓙꓳ ꓡ ꓟ ꓕꓱ ꓟ ꓠꓬ ꓪꓴ-ꓢ ꓐꓯ ꓘꓶ ꓥ ꓡꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓦ ꓗꓪ ꓕꓶꓻ ꓡꓰ ꓠꓹ ꓟ ꓕꓶꓻ ꓕꓶꓻ ꓡꓰ ꓪꓴ-ꓢ ꓟꓬꓱꓽ ꓬꓰ ꓐ ꓡ ꓟ ꓠꓲꓹ ꓡꓱꓻ ꓡꓱˍ ꓡꓰ ꓪꓴ-ꓢ ꓟꓬꓱꓽ ꓬꓰ ꓐ ꓡ ꓟ ꓕꓱ ꓟ ꓠꓬ ꓪꓴ-ꓢ ꓐꓯ ꓘꓶ ꓡꓴꓽ ꓗꓷˍ ꓟ ꓗꓪ ꓐꓰ ꓡꓯꓼ ꓫꓵ ꓡꓯꓼ ꓫꓵ ꓗꓷˍ ꓟ ꓗꓪ ꓐꓰ ꓥ ꓡꓳ꓿ ꓖꓳ ꓡꓱ ꓠꓬꓲ ꓦ ꓗꓪ ꓢꓯꓼ ꓙꓳ ꓡ ꓠꓹ ꓟ ꓪꓴ-ꓢ ꓐꓯ ꓘꓶ ꓗꓷ ꓠꓹ ꓟ ꓡꓴꓽ ꓗꓷ ꓠꓹ ꓟ ꓢꓳ ꓗꓷ ꓠꓹ ꓟ ꓕꓽ ꓟꓲ ꓡꓰ ꓝꓲ ꓠꓲꓹ ꓟ ꓕꓽ ꓙꓬ ꓡꓰ ꓝꓲ꓿ ꓪꓴ-ꓢ ꓐꓯ ꓘꓶ ꓟꓽ ꓡꓴꓽ ꓗꓷ ꓠꓬ ꓪꓴ-ꓢ ꓟꓬꓱꓽ ꓬꓰˍ ꓟ ꓗꓪ ꓢꓯꓼ ꓟꓽ ꓙꓳ꓿ ꓪꓴ-ꓢ ꓐꓯ ꓘꓶ ꓡꓯꓼ ꓫꓵ ꓟꓽ ꓗꓷ ꓡꓴꓽ ꓠꓬ ꓦ ꓗꓪ ꓡꓯꓼ ꓫꓵ ꓢꓯꓼ ꓟꓽ ꓙꓳ꓿ ꓪꓴ-ꓢ ꓐꓱ ꓶ ꓠꓲꓹ ꓒꓵꓽ ꓠꓲꓹ ꓡꓱ ꓡꓱˍ ꓡꓰ ꓣꓱꓽ ꓙˍ ꓟ ꓗꓪ ꓢꓯꓼ ꓟꓽ ꓙꓳ꓿ ꓢꓯꓼ ꓐꓽ ꓡꓰ ꓕꓱ ꓡꓱ ꓗꓷ ꓡꓰˍ ꓥꓳ꓿ ꓖꓳ ꓡꓱ ꓠꓬꓲ ꓪꓴ-ꓢ ꓟꓬꓱꓽ ꓟꓬꓽ ꓠꓬꓲ ꓬꓰ ꓐ ꓡ ꓠꓹ ꓟ꓾ ꓪꓴ-ꓢ ꓐꓱ ꓶ ꓟꓬꓽ ꓠꓬꓲ ꓢꓯꓸ ꓔꓬ ꓐ ꓡ ꓠꓹ ꓟ꓾ ꓟꓬꓽ ꓠꓬꓲ ꓠꓲꓹ ꓒꓵꓽ ꓠꓲꓹ ꓡꓱ ꓢꓲ ꓠꓬꓲ ꓦ ꓗꓪ ꓪꓴꓽ ꓡ ꓟꓴ ꓡ ꓠꓹ ꓟ ꓠꓬ ꓪꓴ-ꓢ ꓐꓯ ꓘꓶ ꓡꓴꓽ ꓗꓷ ꓡꓯ꓿ ꓠꓴ ꓟꓲ ꓡꓴꓽ ꓗꓷ꓾ ꓥꓪ ꓟꓲ ꓡꓴꓽ ꓗꓷ꓾ ꓠꓴ ꓟꓲ ꓢꓯꓼ ꓙꓳ ꓡ ꓝꓲ꓾ ꓥꓪ ꓟꓲ ꓢꓯꓼ ꓙꓳ ꓡ ꓝꓲ꓿ ꓣꓳ ꓕꓱ ꓡꓱ ꓬꓰ ꓐꓷˍ ꓠꓬ ꓦ ꓗꓪ ꓪꓴꓽ ꓡ ꓟꓴ ꓡ ꓢꓲ ꓠꓬꓲ ꓪꓴ-ꓢ ꓟꓬꓱꓽ ꓬꓰˍ ꓟ ꓗꓪ ꓟꓲ ꓢꓯꓼ ꓙꓳˍ ꓥꓳ꓿ ꓣꓳ ꓕꓲ ꓣꓳ ꓡꓰ ꓕꓲ ꓣꓳ ꓠꓯꓸꓼ ꓗꓪ ꓪꓴ-ꓢ ꓐꓯ ꓘꓶ ꓟꓽ ꓡꓴꓽ ꓗꓷ ꓟꓽ ꓓ꓿ ꓬꓲ-ꓡꓲ-ꓟꓲ ཐོ ꓶ 23 ꓕꓱ 29 ꓝꓲꓸ ꓗꓪ ꓕꓱ ꓡꓱ ꓐꓯˍ ꓡꓳ꓿ ꓥꓪ ꓐꓯ ꓘꓶ ꓠꓬ ꓮꓸ ꓔꓳꓸ ꓡꓰ ꓐꓰ ꓗꓹ ꓢꓲ ꓶꓻ ꓔꓯ ꓓꓶꓽ ꓧꓶꓽ ꓡꓰ ꓝꓲˍ ꓟ ꓓꓶꓽ ꓐꓬ ꓡꓰ ꓐꓰ ꓗꓹ ꓡꓳ꓿ ꓖꓳ ꓡꓱ ꓠꓬ ꓪꓴ-ꓢ ꓐꓯ ꓘꓶ ꓕꓱ ꓟ ꓠꓬ ꓮꓸ ꓔꓳꓸ ꓡꓰ ꓐꓰ ꓗꓹ꓿ ꓪꓴ-ꓢ ꓐꓯ ꓘꓶ ꓕꓱ ꓟ ꓠꓬ ꓓꓶꓽ ꓐꓬ ꓡꓰ ꓐꓰ ꓗꓹ꓿ ꓮꓸ ꓔꓳꓸ ꓠꓬ ꓮꓸ ꓫꓵ ꓔꓯ ꓟꓲ ꓛꓴ ꓖꓴ ꓡꓰ ꓝꓲ꓾ ꓛꓴ ꓖꓴ ꓡꓰ ꓗꓸ ꓠꓯ ꓮꓸ ꓔꓳꓸ ꓕꓱ ꓟ ꓗꓪ ꓐꓰ ꓡꓱ ꓡ ꓝꓲ꓾ ꓢꓯꓼ ꓙꓳ ꓡ ꓝꓲ꓾ ꓝꓮꓲ ꓠꓬ ꓬꓲ ꓫꓵꓽ ꓕꓲ ꓫꓵꓽ ꓑꓶꓸ ꓡꓰ ꓝꓲ꓿ ꓓꓶꓽ ꓐꓲ ꓕꓱ ꓟ ꓠꓬ ꓮꓸ ꓫꓵ ꓔꓯ ꓟꓲ ꓓꓶꓽ ꓧꓶꓽ ꓡꓰˍ ꓥꓳ꓿ ꓮ ꓟꓬ ꓛꓲ ꓩꓴꓸ ꓫꓵꓽ ꓔꓯ ꓥ ꓟꓲ ꓓꓶꓽ ꓗꓷ ꓢꓲ ꓠꓬꓲ ꓬꓲ ꓧꓶꓽ ꓗꓷ ꓡꓰ ꓢꓲ ꓠꓬꓲ ꓠꓱꓸ ꓐꓯꓼ ꓕꓲ ꓫꓵꓽ ꓑꓶꓸ ꓡꓰ ꓠꓹ ꓟ ꓓꓶꓽ ꓗꓷ ꓐ ꓡ ꓡꓳ꓿ ꓪꓴ-ꓢ ꓐꓯ ꓘꓶˍ ꓟꓲ ꓖꓳ ꓟ ꓡꓰ ꓐꓰ ꓥꓳ꓿ ꓮꓸ ꓔꓳꓸ ꓡꓰ ꓐꓰ ꓥꓳ꓿ ꓓꓶꓽ ꓐꓬ ꓡꓰ ꓐꓰ ꓥꓳ꓿ ꓠꓴ ꓠꓯꓸꓼ ꓗꓪ ꓟꓽ ꓙꓲ ꓟꓽ ꓜꓳꓽˍ ꓟ ꓩꓴˍ ꓟ ꓠꓲꓹ ꓟ ꓩꓴˍ ꓟ ꓗꓶꓸ ꓝꓲꓸ ꓗꓳꓽˍ ꓟ ꓬꓲ ꓫꓱꓹ ꓟꓽ ꓙꓲˍ ꓟ ꓡꓰ ꓫꓵꓽ ꓙꓳ ꓥ ꓟꓲ ꓪꓴ-ꓢ ꓐꓯ ꓘꓶ ꓠꓴ ꓠꓯꓸꓼ ꓗꓪ ꓗꓷ ꓶ ꓠꓬ ꓮꓸ ꓔꓳꓸ ꓡꓰ ꓐꓲˍ ꓟ ꓡꓰ ꓐꓰ ꓟꓽ ꓙꓲ ꓟꓽ ꓜꓳꓽ ꓟ ꓔꓯ ꓐꓬ ꓖꓴ ꓡꓰ ꓓꓶꓽ ꓐꓲ ꓡꓰ ꓓꓶꓽˍ ꓟ ꓡꓰ ꓐꓰ ꓠꓴ ꓠꓯꓸꓼ ꓗꓪ ꓙꓳˍ ꓟ ꓩꓴˍ ꓟ ꓶꓸ ꓛꓲˍ ꓡꓰ ꓐꓰ ꓩꓴˍ ꓟ ꓠꓲꓹ ꓟ ꓔꓯ ꓓꓶꓽ ꓠꓴꓽ ꓡꓰ ꓝꓲ ꓕꓱ ꓡꓱ ꓬꓰ ꓐ ꓡ ꓟ ꓥ ꓡꓳ꓿ ꓖꓳ ꓡꓱ ꓠꓬꓲ ꓪꓴ-ꓢ ꓐꓯ ꓘꓶ ꓔꓯ ꓡꓴꓽ ꓗꓷ ꓠꓹ ꓟ ꓧꓪꓸ ꓛꓲ ꓔ ꓠ ꓗꓹ ꓥ꓿ ꓬꓲ-ꓡꓲ-ꓟꓲ 20 ꓕꓱ 9 ꓝꓲꓸ ꓗꓪ ꓠꓬ ꓕꓱ ꓡꓱ ꓐꓯˍ ꓡꓳ꓿ ꓬꓲ ꓧꓳꓽ ꓧꓪꓽ ꓟꓲ ꓗꓪ ꓐꓰ ꓥꓪ ꓟꓽ ꓞꓷꓹ꓾ ꓬꓲ ꓧꓳꓽ ꓟꓲ ꓔꓯ ꓥꓪ ꓟꓽ ꓞꓷꓹ꓾ ꓠꓴ ꓟꓲ ꓗꓪ ꓐꓰ ꓥꓪ ꓝꓮꓲ ꓟꓽ ꓚꓬꓴ ꓐꓯ ꓗꓷˍ ꓟꓲ ꓠꓴ ꓐꓯ ꓘꓶ ꓠꓬ ꓥꓪ ꓠꓲꓹ ꓟ ꓐꓰ ꓥꓪ ꓪꓴꓽ ꓔꓳ ꓗꓪ ꓮꓸ ꓔꓳꓸ ꓡꓰ ꓐꓰ ꓐꓬ ꓞꓹ ꓠꓬꓲ ꓟꓽ ꓐꓯ ꓜꓲꓽ ꓔ ꓟꓽ ꓘꓳ ꓓꓴ꓿ ꓬꓲ-ꓡꓲ-ꓟꓲ ꓡꓰ ꓐꓯˍ ꓟ ꓠꓬ ꓪꓴ-ꓢ ꓐꓯ ꓘꓶ ꓥꓪ ꓟꓽ ꓚ ꓗꓹꓳ꓾ ꓪꓴ-ꓢ ꓟꓲ ꓥꓪ ꓟꓽ ꓞꓷꓹ ꓗꓹꓳ꓿ ꓕꓱ ꓡꓱ ꓓꓵꓽ ꓙꓽ ꓙꓳ ꓠꓲꓹ ꓟ ꓗꓪ꓿ ꓖꓳ ꓡꓱ ꓥ ꓟꓲ ꓪꓴ-ꓢ ꓐꓯ ꓘꓶ ꓣꓳ ꓠꓲꓹ ꓟ ꓘꓴꓽ ꓗꓪ ꓓꓵꓽ ꓡ ꓕꓯ꓾ ꓣꓳ ꓠꓲꓹ ꓟ ꓗꓪ ꓙꓳˍ ꓕꓯ ꓠꓬ ꓠꓲꓹ ꓟ ꓕꓱ ꓟ ꓔꓯ ꓐꓬ ꓔꓴ ꓡ ꓝꓲ꓾ ꓪꓴꓽ ꓔꓳ ꓗꓪ ꓛꓲ ꓥ ꓟꓲ ꓐꓬ ꓔꓴ ꓡ ꓝꓲˍ ꓟ ꓑꓶꓸ ꓓꓴ ꓜꓲꓽ ꓔ ꓟꓽ ꓓ ꓙꓳ꓿ ꓟꓽ ꓐꓯ ꓗꓷ ꓟꓽ ꓓ꓿ ꓮꓸ ꓔꓳ ꓐꓬ ꓞꓹ ꓔꓯ ꓮꓸ ꓔꓳ ꓟ ꓔꓯ ꓕꓱ ꓡꓱ ꓝꓴꓸ ꓔ ꓟꓽ ꓠ꓿ ꓮꓸ ꓔꓳ ꓡꓰ ꓕꓱ ꓡꓱ ꓐꓬ ꓔꓴ ꓡ ꓥꓳ꓾ ꓐꓶꓽ ꓔꓴ ꓡ ꓥꓳ꓿ ꓖꓳ ꓟ ꓡꓰ ꓐꓰ ꓪꓴ-ꓢ ꓐꓯ ꓘꓶ ꓣꓳ ꓠꓯꓸꓼ ꓗꓪ ꓔꓬ ꓢꓲ ꓠꓬꓲ ꓮꓽ ꓟꓬꓹ ꓡꓴꓽ ꓗꓷ ꓔ ꓐꓷˍ ꓠꓬ ꓪꓴ-ꓢ ꓐꓯ ꓘꓶ ꓕꓱ ꓟ ꓡꓰ ꓣꓳ ꓔꓯ ꓠꓲꓹ ꓡꓱ ꓡ ꓝꓲ꓾ ꓢꓯꓼ ꓙꓳ ꓡ ꓝꓲ꓾ ꓜꓲꓽ ꓟꓽ ꓘꓴ ꓗꓪ ꓛꓲ ꓥ ꓟꓲ꓾ ꓪꓴꓽ ꓔꓳ ꓗꓪ ꓛꓲ ꓥ ꓟꓲ꓾ ꓬꓲ ꓝꓲꓸ ꓟꓲ ꓗꓪ ꓛꓲ ꓗꓪ ꓟꓲ ꓗꓸ ꓬꓯꓼ ꓡꓰ ꓝꓲ ꓐ ꓡ ꓟ ꓪꓴ-ꓢ ꓐꓯ ꓘꓶ ꓕꓱ ꓟ ꓥ ꓡꓳ꓿ ꓖꓳ ꓡꓱ ꓠꓬꓲ ꓪꓴ-ꓢ ꓐꓯ ꓘꓶ ꓠꓬ ꓪꓴꓽ ꓔꓳ ꓗꓪ ꓛꓲ꓾ ꓬꓲ ꓘꓴꓽ ꓠꓯꓸꓼ ꓗꓪ ꓛꓲ꓾ ꓠꓲꓹ ꓟ ꓗꓪ ꓛꓲ ꓐꓬ ꓫꓬꓼ ꓡꓰ ꓝꓲˍ ꓟ꓾ ꓐꓬ ꓖꓴ ꓡꓰ ꓝꓲˍ ꓟ ꓮꓸ ꓔꓳꓸ ꓡꓰ ꓐꓰ ꓗꓹ ꓡꓳ꓿ ꓠꓴ ꓠꓯꓸꓼ ꓗꓪ ꓪꓴ-ꓢ ꓟꓽ ꓠꓲꓹ ꓒꓴ ꓟ ꓮꓸ ꓫꓵ ꓙꓳˍ ꓡ꓿ ꓟꓽ ꓙꓲ ꓫꓬꓼ ꓟ ꓟꓽ ꓙꓲ ꓟꓽ ꓜꓳꓽ ꓟ ꓡꓰ ꓫꓵꓽ ꓙꓳˍ ꓡ꓿ ꓠꓲꓸ ꓒꓳꓹ ꓓꓴ ꓡꓰ ꓫꓵꓽ ꓙꓳˍ ꓡ꓿ ꓪꓴ-ꓢ ꓐꓯ ꓘꓶ ꓡꓴꓽ ꓗꓷ ꓢꓲ ꓠꓬꓲ ꓪꓴ-ꓢ ꓐꓯ ꓘꓶ ꓕꓱ ꓟ ꓡꓰ ꓛꓴꓻ ꓖꓴ ꓡꓰ ꓝꓲ꓾ ꓬꓲ ꓫꓵꓼ ꓑꓶꓸ ꓡꓰ ꓝꓲ꓾ ꓩꓴˍ ꓟ ꓔꓯ ꓠꓴꓽ ꓡꓰ ꓝꓲˍ ꓥꓳ꓾ ꓖꓳꓼˍ ꓟ ꓔꓯ ꓔꓱꓹ ꓡꓰ ꓝꓲˍ ꓥꓳ꓾ ꓢꓯꓼ ꓟꓽ ꓙꓳˍ ꓟ ꓔꓯ ꓢꓯꓼ ꓙꓳ ꓡ ꓝꓲˍ ꓥꓳ꓿ ꓡꓴꓽ ꓘꓹ ꓕꓳ ꓶ 24 ꓕꓱ 15 ꓝꓲꓸ ꓗꓪ ꓕꓱ ꓡꓱ ꓐꓯˍ ꓡꓳ ꓥ꓿ ꓡꓴꓽ ꓘꓹ 24 ꓕꓱ 15 ꓗꓪ ꓮꓽ ꓢꓳꓹ ꓔꓯ ꓬꓰ-ꓢꓴ ꓐꓰ ꓕꓲ ꓪꓺꓼ ꓫꓱꓽ ꓔꓬ ꓟ ꓛꓳꓽ ꓒꓯꓹ ꓠꓬꓲꓽ ꓣꓳ ꓐꓯ ꓡꓯꓽ ꓘꓳˍ ꓟ ꓥ꓿ ꓕꓱ ꓡꓱ ꓐꓯˍ ꓥ꓿ ꓬꓲ ꓪꓽ ꓫꓸ ꓕꓱ ꓡꓯꓽ ꓘꓳ ꓔꓬ ꓕꓯ ꓬꓰ-ꓢꓴ ꓠꓬ ꓬꓲ ꓪꓽ ꓔꓯ ꓠꓶꓽ ꓡ ꓢꓲ ꓬꓲ ꓪꓽ ꓐꓰ ꓕꓲ ꓛꓳ ꓫꓱꓽ ꓡ ꓡꓳ꓿ 27 ꓝꓲꓸ ꓖꓳ ꓡꓱ ꓠꓬ ꓟꓳ-ꓫꓲ ꓗꓪ ꓐꓰ ꓪꓴꓸ ꓔꓴ ꓢꓲ ꓟꓷꓽ ꓠꓷꓹ ꓝꓸ ꓢꓴ ꓮꓽ ꓙꓵ ꓐꓰ ꓢꓲꓽ ꓫꓬ ꓕꓳ ꓶ ꓗꓪ ꓬꓲ ꓚꓲꓸ ꓛꓬ ꓔꓯ ꓐꓯ ꓬꓰˍ ꓟ ꓮꓽ ꓙꓵ ꓬꓲ ꓪꓽ ꓔꓯ ꓒꓶꓻ ꓟꓸ ꓖꓶˍ ꓡꓳ꓿ ꓕꓱ ꓟ ꓠꓬꓲ ꓬꓰ-ꓢꓴ ꓡꓰ ꓖꓳ ꓠꓬꓲꓽ ꓣꓳ ꓟ ꓔꓯ ꓟꓷꓽ ꓠꓷꓹ ꓝꓸ ꓘꓶꓽ ꓗꓪ ꓙꓳˍ ꓟ꓾ ꓟꓳ-ꓫꓲ ꓙꓵꓽ ꓗ ꓗꓪ ꓙꓳˍ ꓟ ꓮꓽ ꓙꓵ ꓬꓰ-ꓢꓴ ꓔꓯ ꓟꓳꓸ ꓐꓯ ꓔ ꓟ ꓒꓶꓻ ꓟꓸ ꓖꓶˍ ꓟ꓾ ꓟꓸ ꓖꓶˍ ꓟ ꓖꓳ ꓟ ꓔꓯ ꓐꓯˍ ꓥ ꓥ꓿ ꓬꓲ ꓪꓽ ꓠꓲꓹ ꓟ ꓗꓪ ꓗꓷ ꓖꓶˍ ꓟ꓾ ꓬꓲ ꓪꓽ ꓠꓸ ꓑꓳꓸ ꓗꓪ ꓗꓷ ꓖꓶˍ ꓟ ꓕꓱ ꓟ ꓔꓯ ꓐꓯ ꓫꓵꓽ ꓥꓳ ꓥ꓿ 32 ꓝꓲꓸ ꓗꓪ ꓬꓲ ꓪꓽ ꓠꓬ ꓕꓲ ꓣꓳ ꓛꓳꓽ ꓕꓲ ꓣꓳ ꓙ ꓖꓴ ꓗꓪ ꓣꓳ ꓬꓲ ꓐꓰ ꓫꓸ ꓕꓱ ꓢꓲ ꓣꓳ ꓔꓯ ꓢꓲꓽ ꓫꓬ ꓕꓳ ꓶ ꓒꓶꓻ ꓟꓸ ꓖꓶ ꓡ ꓕꓯ ꓣꓳ ꓠꓲꓹ ꓟ ꓠꓬ ꓮꓸ ꓔꓳꓸ ꓡꓰ ꓐꓰ ꓡꓱꓼˍ ꓡꓳ ꓟꓽ ꓥ ꓡ ꓕꓱ ꓡꓱ ꓐꓯ ꓡꓯꓽ ꓘꓳˍ ꓡꓳ꓿ ꓠꓲꓹ ꓟ ꓙꓬ ꓔꓬ ꓢꓴ꓾ ꓠꓲꓹ ꓟ ꓫꓸ ꓔꓬ ꓢꓴ ꓖꓳ ꓠꓬꓲꓽ ꓣꓳ ꓟ ꓬꓲ ꓪꓽ ꓠꓸ ꓑꓳꓸ ꓗꓪ ꓪꓴ-ꓢ ꓐꓯ ꓘꓶ ꓓꓵꓽ ꓡꓰ꓾ ꓬꓲ ꓪꓽ ꓠꓲꓹ ꓟ ꓗꓪ ꓪꓴ-ꓢ ꓐꓯ ꓘꓶ ꓓꓵꓽ ꓡꓰ ꓕꓯ ꓠꓲꓹ ꓟ ꓡꓱꓻ ꓔꓴ ꓡ ꓥ ꓙꓳ꓿ ꓠꓲꓹ ꓟ ꓗꓪ ꓗꓹ ꓛꓲ ꓓꓴ ꓙꓳ꓾ ꓠꓲꓹ ꓟ ꓗꓪ ꓥꓳ ꓡꓳꓸ ꓓꓴ ꓙꓳ꓾ ꓠꓲꓹ ꓟ ꓙꓬ ꓡꓯꓽ ꓟ ꓔꓯ ꓠꓲꓹ ꓟ ꓗꓹ ꓛꓲ ꓡꓰ ꓝꓲ꓾ ꓠꓲꓹ ꓟ ꓡꓱꓻ ꓡ ꓝꓲ꓾ ꓠꓲꓹ ꓪꓴꓽ ꓡ ꓝꓲ꓿ ꓕꓱ ꓡꓱ ꓬꓰˍ ꓟ ꓠꓬ ꓪꓴ-ꓢ ꓐꓯ ꓘꓶ ꓠꓸ ꓑꓳꓸ ꓗꓪ ꓓꓵꓽ ꓡꓰ ꓢꓲ ꓠꓲꓹ ꓟ ꓗꓪ ꓛꓲ ꓡꓰ ꓟ ꓑꓶꓸ ꓓꓴ ꓖꓳ ꓡꓱ ꓗꓹ ꓡꓳ꓿ ꓖꓳ ꓡꓱ ꓠꓬꓲ ꓠꓬꓲ ꓣꓳ ꓐꓴ ꓥ ꓟꓲ ꓠꓲꓹ ꓟ ꓫꓬꓻ ꓓꓴ ꓮꓸ ꓫꓵ ꓙꓳˍ꓿ ꓠꓲꓹ ꓟ ꓙꓬ ꓡꓰ ꓓꓴ ꓫꓵꓽ ꓙꓳˍ꓾ ꓓꓵꓽ ꓙ ꓪꓴꓽ ꓧꓶ ꓓꓴ ꓡꓰ ꓫꓵꓽ ꓙꓳˍ꓿ ꓕꓱ ꓟ ꓔꓯ ꓣꓴ ꓦ ꓗꓷ ꓐ ꓡ ꓟ ꓠꓬ ꓪꓴ-ꓢ ꓐꓯ ꓘꓶ ꓥ ꓡꓳ꓿ ꓪꓴ-ꓢ ꓐꓯ ꓘꓶ ꓔꓯ ꓠꓸ ꓑꓳ ꓗꓪ ꓠ ꓠꓹ ꓟꓷꓽ ꓠꓷꓹ ꓗꓪ ꓐꓰ ꓵ ꓠꓲꓹ ꓟ ꓗꓪ ꓗꓷ ꓔ ꓡꓯꓼ ꓫꓵ ꓡꓳ꓿ ꓕꓱ ꓡꓱ ꓬꓰ ꓕꓯ ꓠꓬ ꓣꓳ ꓠꓯꓸꓼ ꓗꓪ ꓙꓳˍ ꓟ ꓟꓽ ꓙꓲ ꓟꓽ ꓜꓳꓽ ꓟ ꓠꓲꓹ ꓫꓸ ꓟꓬ ꓫꓸ ꓓꓴ ꓓꓵꓽ ꓙ ꓪꓴꓽ ꓧꓶ ꓓꓴ ꓮꓽ ꓙꓵ ꓔꓯ ꓫꓬꓼ ꓡꓰ ꓝꓲ ꓢꓲ ꓠꓬꓲ ꓗꓹ ꓛꓲ ꓓꓴ ꓑꓶꓸ ꓡꓰ ꓝꓲˍ ꓥꓳ꓿ ꓠꓲꓹ ꓟ ꓡꓱꓻ ꓡ ꓥꓳ꓿ ꓢꓯꓼ ꓙꓳ ꓡ ꓥꓳ꓿ ꓟ-ꓔꓲ ꓡꓴ ꓔꓶ ꓡꓰ ꓕꓱ ꓡꓱ ꓐꓯ ꓔ ꓥ ꓥ꓿ ꓕꓱ ꓟ ꓮꓽ ꓠꓱ ꓕꓯ ꓟ ꓮ ꓓ 1500 ꓗꓪ ꓖꓽ ꓡꓯꓼ ꓗ ꓙꓲ ꓗꓪ ꓗ-ꓕꓳ-ꓡꓲ ꓗꓪ ꓐꓰ ꓒꓳꓹ ꓡ ꓢꓲ ꓠꓬꓲ ꓑꓱ-ꓕꓷ-ꓢꓲ-ꓔꓯ ꓓꓳ ꓡ ꓝꓲˍ ꓟ ꓪꓴꓸ ꓔꓴ ꓢꓴ ꓕꓲ ꓣꓳ ꓥꓳ ꓥ꓿ ꓗ-ꓕꓳ-ꓡꓲ ꓟꓸ ꓒ ꓕꓲ ꓪꓽ ꓥꓳ꓿ ꓖꓳ ꓡꓱ ꓟꓲ ꓗꓸ ꓠꓯꓹ ꓬꓲ ꓠꓬ ꓢꓲꓽ ꓫꓬ ꓕꓳ ꓶ ꓗꓪ ꓙꓳˍ ꓟ ꓙꓲ ꓚꓱꓹ ꓛꓳ ꓚꓱꓹ ꓫꓱꓽ ꓚꓱꓹ ꓕꓱ ꓟ ꓔꓯ ꓢꓳ ꓟꓶ ꓡꓰ ꓢꓲ ꓠꓬꓲ ꓘꓴ ꓜꓲ ꓞꓳ ꓔꓶ ꓢꓲ ꓠꓬꓲ ꓟꓸ ꓚꓱꓹ ꓕꓱ ꓟ ꓟꓸ ꓟ ꓗꓪ ꓐꓰ ꓠꓬꓲꓸ ꓠꓬꓲ ꓘꓴ ꓜꓲ ꓞꓳ ꓬꓲ ꓫꓵꓽ ꓬꓲ ꓙꓲ ꓗ-ꓕꓳ-ꓡꓲ ꓗꓪ ꓐꓰ ꓧꓹ ꓓꓳ ꓡ ꓟ ꓘꓴ ꓜꓲ ꓞꓳ ꓔꓶ ꓓꓳ ꓡ ꓢꓴ ꓕꓲ ꓣꓳˍ ꓟꓲ ꓥꓳ ꓥ꓿ ꓖꓳ ꓕꓲ ꓣꓳ ꓡꓰ ꓮ ꓡꓲ ꓐꓯˍ ꓡꓳ ꓐꓯˍ ꓕꓯ ꓢꓲꓽ ꓫꓬ ꓕꓳ ꓶ ꓔꓯ ꓟꓳꓸ ꓬꓲ ꓡꓰ ꓕꓱ ꓡꓱ ꓐꓯ ꓔ ꓥ ꓥ꓿ ꓢꓲꓽ ꓫꓬ ꓕꓳ ꓶ ꓠꓬ ꓢꓯꓸ ꓞꓹ ꓡꓳ ꓓꓴ꓿ ꓔꓯ ꓢꓲꓽ ꓫꓬ ꓕꓳ ꓶ ꓪꓴ-ꓢ ꓐꓯ ꓘꓶ ꓟ ꓫꓵꓻ ꓞꓹ ꓫꓵꓽ ꓟꓽ ꓥ꓾ ꓢꓯꓸ ꓔꓬ ꓫꓵꓽ ꓐꓯ ꓘꓶ ꓥ꓾ ꓢꓯꓸ ꓔꓬ ꓥ ꓕꓱ ꓡꓱ ꓐꓯ ꓫꓵꓽ ꓥꓳ ꓥ꓿ ꓢꓲꓽ ꓫꓬ ꓕꓳ ꓶ ꓡꓰ ꓥꓪ ꓔꓯ ꓫꓸ ꓕꓱ ꓡ ꓡꓳ ꓓꓴ꓿ ꓔꓯ ꓢꓲꓽ ꓫꓬ ꓕꓳ ꓶ ꓕꓱ ꓟ ꓠꓬ ꓢꓯꓸ ꓔꓬ ꓟ ꓑꓶꓸ ꓓꓴ ꓫꓸ ꓕꓱ ꓡ ꓫꓵꓽ꓿ ꓝꓮꓲ ꓠꓬ ꓢꓲꓽ ꓫꓬ ꓕꓳ ꓶ ꓠꓬ ꓛꓲ ꓒꓯꓹ ꓙꓳˍ ꓡꓳ꓾ ꓥꓪ ꓔꓯ ꓖꓼ ꓡ ꓡꓳ ꓓꓴ꓿ ꓣꓳ ꓮ ꓡꓲ ꓗꓪ ꓙꓰ ꓥ ꓟꓲ ꓪꓴ-ꓢ ꓐꓯ ꓘꓶ ꓕꓱ ꓟ ꓠꓬ ꓣꓳ ꓔꓯ ꓖꓼ ꓔꓬ ꓫꓵꓽ ꓥ꓿ ꓣꓳ ꓮ ꓗꓪ ꓙꓰ ꓠꓬ ꓖꓳ ꓗꓪ ꓡ ꓥꓳ꓿ ꓣꓳ ꓠꓲꓹ ꓟ ꓗꓪ ꓗꓷ ꓔ ꓠꓬ ꓣꓳ ꓐꓰ ꓕꓲ ꓪꓽ ꓛꓳˍ ꓥꓳ꓿ ꓥꓪ ꓔꓯ ꓖꓼ ꓡ ꓓꓴ꓿ ꓢꓲꓽ ꓫꓬ ꓕꓳ ꓶ ꓠꓬ ꓡꓯꓼ ꓒꓯꓹ ꓙꓳ ꓢꓲ ꓥꓪ ꓔꓯ ꓣꓳ ꓟꓶ ꓡꓰꓳ ꓓꓴ꓿ ꓫꓸ ꓕꓱ ꓔꓬ ꓟ ꓡꓰ ꓟꓽ ꓞꓲ꓾ ꓢꓯꓸ ꓔꓬ ꓟ ꓡꓰ ꓟꓽ ꓞꓲ꓾ ꓖꓼ ꓡ ꓟ ꓡꓰ ꓟꓽ ꓞꓲ꓾ ꓚꓬꓹ ꓞꓳꓹ ꓡꓰꓳ ꓙꓳ꓾ ꓣꓳ ꓟꓶ ꓡꓰꓳ ꓙꓳ꓾ ꓢꓲꓽ ꓫꓬ ꓕꓳ ꓶ ꓡꓰ ꓣꓳ ꓟꓶ ꓡꓰꓳ ꓙꓳ꓿ ꓮ ꓕꓯ ꓝꓮꓲ ꓠꓬ ꓡꓰ ꓐꓯ ꓔ ꓐꓯ ꓕꓯ ꓪꓴ-ꓢ ꓐꓯ ꓘꓶ ꓠꓬ ꓠꓴ ꓔꓯ ꓫꓸ ꓕꓱ ꓔꓬ ꓡꓳ꓾ ꓠꓴ ꓔꓯ ꓖꓼ ꓔꓬ ꓡꓳ꓾ ꓠꓴ ꓔꓯ ꓣꓴ ꓔꓬ ꓡꓳ꓿ ꓖꓳ ꓡꓱ ꓠꓬꓲ ꓠꓬꓲꓸ ꓠꓬꓲ ꓣꓳ ꓠꓲꓹ ꓫꓸ ꓟꓬ ꓫꓸ ꓔꓬ ꓕꓯ ꓓꓵꓽ ꓙꓽ ꓪꓴꓽ ꓧꓶ ꓓꓴ ꓙꓳˍ ꓕꓯ ꓢꓯꓸ ꓔꓬ ꓟ ꓪꓴ-ꓢ ꓐꓯ ꓘꓶ ꓕꓱ ꓟ ꓔꓯ ꓠ ꓠꓹ ꓠꓲꓹ ꓟ ꓗꓪ ꓗꓷ꓿ ꓖꓳ ꓡꓱ ꓠꓬ ꓐꓯ ꓘꓶ ꓕꓱ ꓟ ꓠꓴ ꓔꓯ ꓠꓲꓹ ꓗꓳ ꓘꓶ ꓢꓯꓼ ꓙꓳ ꓡ ꓘꓶ ꓫꓸ ꓕꓱ ꓡ ꓥꓳ꓿ ꓫꓸ ꓕꓱ ꓡ ꓟ ꓡꓰ ꓟꓽ ꓞꓲ ꓠꓴ ꓦ ꓡꓱ ꓫꓵꓽ ꓦꓬꓼ ꓠꓬꓲ ꓗꓳꓸ ꓔꓬ ꓟꓲ ꓠꓴ ꓔꓯ ꓖꓼ ꓛꓳ ꓡ ꓥꓳ꓿ ꓠꓴ ꓗꓸ ꓠꓯꓸ ꓢꓲ ꓗꓪ ꓡ ꓢꓲ ꓠꓬꓲ ꓠꓴ ꓔꓯ ꓣꓴ ꓟꓶ ꓡꓰ ꓝꓲ ꓢꓲ ꓢꓯꓼ ꓧꓳꓽ ꓖꓶ ꓡ ꓥꓳ꓾ ꓠꓲꓹ ꓪꓴꓽ ꓡ ꓝꓲˍ ꓥꓳ꓾ ꓦ ꓗꓪ ꓢꓯꓼ ꓙꓳ ꓡ ꓝꓲˍ ꓥꓳ꓿ ꓮ ꓕꓯˍ ꓟꓲ ꓣꓳ ꓵ ꓔꓬ ꓕ ꓑꓳꓸ꓾ ꓣꓳ ꓠꓲꓹ ꓟ ꓗꓪ ꓗꓶꓸ ꓔꓬ ꓕ ꓑꓳꓸ꓾ ꓪꓴ-ꓢ ꓐꓯ ꓘꓶ ꓠꓬ ꓠꓲꓹ ꓟ ꓗꓪ ꓢꓯꓸ ꓔꓬ ꓢꓲ ꓠꓬꓲ ꓣꓳ ꓔꓯ ꓫꓸ ꓕꓱ ꓔꓬ ꓥ꓾ ꓣꓳ ꓔꓯ ꓖꓼ ꓔꓬ ꓥ꓾ ꓣꓳ ꓔꓯ ꓣꓴ ꓔꓬ ꓥ꓿ ꓣꓴ ꓟꓶ ꓡꓰ ꓕꓯ ꓠꓬ ꓣꓳ ꓔꓯ ꓢꓯꓼ ꓧꓳꓽ ꓖꓶ꓾ ꓢꓯꓼ ꓙꓳ ꓡ ꓝꓲ꓾ ꓠꓲꓹ ꓪꓴꓽ ꓡ ꓝꓲ꓾ ꓦ ꓗꓪ ꓠꓲꓹ ꓒꓵꓽ ꓠꓲꓹ ꓡꓱ ꓔꓴ ꓒꓬꓱꓼ ꓡ ꓝꓲ ꓕꓱ ꓡꓱ ꓢꓯꓼ ꓕꓵꓼ ꓔꓬ ꓥ꓿ ꓪꓴꓸ ꓠꓬ ꓮꓸ ꓔꓳꓸ ꓡꓰ ꓐꓰ ꓡꓱ ꓡ ꓝꓲˍ ꓟ ꓕꓱ ꓟ ꓠꓬ ꓪꓴ-ꓢ ꓐꓯ ꓘꓶ ꓥ꓿ ꓖꓳ ꓡꓱ ꓠꓬꓲ ꓪꓴ-ꓢ ꓐꓯ ꓘꓶ ꓡꓰ ꓠꓴ ꓔꓯ ꓖꓼ ꓟꓶ ꓡꓰ꓾ ꓪꓴ-ꓢ ꓐꓯ ꓘꓶ ꓡꓰ ꓠꓴ ꓔꓯ ꓣꓴ ꓟꓶ ꓡꓰ ꓢꓲ ꓪꓴ-ꓢ ꓐꓯ ꓘꓶ ꓡꓰ ꓠꓴ ꓔꓯ ꓫꓸ ꓕꓱ ꓔꓬ ꓐ ꓠꓬ ꓑꓶꓸ ꓡꓰ ꓝꓲˍ ꓟ ꓫꓵꓽ ꓫꓵꓽ ꓕꓱ ꓡꓱ ꓙꓳ ꓥ ꓥ꓿ ꓣꓳ ꓔꓯ ꓑꓶꓸ ꓡꓰ ꓝꓲˍ ꓟ꓾ ꓣꓴ ꓟꓶ ꓡꓰ ꓢꓴ ꓖꓳ ꓕꓲ ꓣꓳ ꓔꓯ ꓑꓶꓸ ꓡꓰ ꓝꓲˍ ꓟ ꓫꓵꓽ ꓫꓵꓽ ꓙꓳˍ ꓡꓳ꓿ ꓬꓲ ꓪꓴꓸ ꓕꓲ ꓫꓵꓽ ꓠꓬ ꓮꓸ ꓔꓳꓸ ꓠꓬ ꓣꓳ ꓔꓯ ꓡꓱ ꓡ ꓝꓲˍ ꓥ ꓥ꓿ ꓮꓸ ꓔꓳꓸ ꓝꓲ ꓔ ꓠꓬ ꓮꓸ ꓔꓳꓸ ꓡꓰ ꓣꓳ ꓔꓯ ꓡꓱ ꓡ ꓝꓲˍ꓾ ꓡꓯꓼ ꓫꓵ ꓡꓴꓽ ꓠꓬ ꓡꓯꓼ ꓫꓵ ꓡꓱ ꓡ ꓝꓲˍ꓿ ꓖꓳ ꓟ ꓡꓰ ꓐꓰ ꓪꓴ-ꓢ ꓐꓯ ꓘꓶ ꓕꓱ ꓟ ꓠꓬ ꓣꓳ ꓠꓲꓹ ꓫꓸ ꓟꓬ ꓫꓸ ꓔꓬ ꓟ ꓦꓬꓼ ꓠꓬꓲ ꓗꓪ ꓣꓳ ꓠꓲꓹ ꓟ ꓔꓯ ꓡꓱ ꓡ ꓝꓲˍ ꓡꓳ꓿ ꓠꓲꓹ ꓟ ꓔꓯ ꓗꓹ ꓛꓲ ꓡꓰ ꓝꓲˍ ꓡꓳ꓿ ꓠꓲꓹ ꓟ ꓔꓯ ꓢꓯꓼ ꓙꓳ ꓡ ꓝꓲˍ ꓡꓳ꓿ ꓖꓳ ꓡꓱ ꓠꓬꓲ ꓠꓲꓹ ꓫꓸ ꓓꓴ ꓦꓬꓼ ꓠꓬꓲ ꓙꓳˍ ꓕꓯ꓾ ꓘꓶꓻ ꓡꓶꓽ ꓓꓴ ꓦꓬꓼ ꓠꓬꓲ ꓙꓳˍ ꓕꓯ꓾ ꓠꓲꓹ ꓟ ꓙꓬ ꓡꓰ ꓔꓬ ꓕꓯ ꓪꓴ-ꓢ ꓐꓯ ꓘꓶ ꓵ꓾ ꓪꓴ-ꓢ ꓐꓯ ꓘꓶ ꓡꓴꓽ꓿ ꓖꓳ ꓡꓱ ꓠꓬ ꓪꓴ-ꓢ ꓐꓯ ꓘꓶ ꓕꓱ ꓟ ꓡꓰ ꓠꓴ ꓔꓯ ꓠꓲꓹ ꓗꓳꓸ ꓖꓶ ꓡ ꓥꓳ꓾ ꓠꓲꓹ ꓟ ꓢꓲ ꓡꓲ ꓡꓰ ꓝꓲˍ ꓥꓳ꓾ ꓠꓲꓹ ꓟ ꓗꓹ ꓛꓲ ꓡꓰ ꓝꓲˍ ꓥꓳ꓾ ꓠꓲꓹ ꓟ ꓢꓯꓼ ꓙꓳ ꓡ ꓝꓲˍ ꓥꓳ꓿ ꓠꓬꓲ ꓫꓵꓽ ꓕꓲ ꓫꓵꓽ ꓗꓪ ꓮꓸ ꓔꓳꓸ ꓕꓱ ꓟ ꓡꓰ ꓐꓬ ꓗꓷ ꓠꓬ ꓬꓲ ꓫꓵꓼ ꓑꓶꓸ ꓡꓰ ꓝꓲˍ ꓥ꓿ ꓮ ꓡꓲ ꓕꓲ ꓖ ꓗꓪ ꓮꓸ ꓔꓳꓸ ꓙꓬ ꓗꓷ ꓠꓬ ꓟꓵꓽ ꓖꓳ ꓕꓲ ꓔꓳꓸ ꓗꓪ ꓬꓲ ꓫꓵꓼ ꓑꓶꓸ ꓡꓰˍ ꓥ꓿ ꓮ ꓡꓲ ꓕꓲ ꓫꓵꓽ ꓔꓯ ꓮꓸ ꓔꓳꓸ ꓡꓰ ꓛꓳ ꓗꓷ ꓠꓬ ꓖꓳ ꓟ ꓠꓬ ꓬꓲ ꓫꓵꓼ ꓕꓲ ꓫꓵꓽ ꓗꓷ ꓡꓰꓳ꓿ ꓖꓳ ꓟ ꓐꓰ ꓕꓲ ꓡꓰ ꓪꓴ-ꓢ ꓐꓯ ꓘꓶ ꓣꓳ ꓠꓲꓹ ꓟ ꓗꓪ ꓓꓵꓽ ꓡ ꓕꓯ꓾ ꓣꓳ ꓠꓲꓹ ꓟ ꓗꓪ ꓛꓴ ꓔꓴ ꓡ ꓕꓯ꓾ ꓡꓱ ꓔꓴ ꓡ ꓕꓯ꓾ ꓣꓳ ꓔꓯ ꓦ ꓗꓪ ꓬꓲ ꓫꓵꓼ ꓑꓶꓸ ꓡꓰ ꓝꓲˍ ꓡꓳ꓿ ꓣꓳ ꓞꓳ ꓙꓳ ꓚꓱꓹ ꓗꓪ ꓬꓲ ꓫꓵꓼ ꓑꓶꓸ ꓡꓰ ꓝꓲˍ ꓡꓳ꓿ ꓓꓵꓽ ꓙꓽ ꓚꓱꓹ ꓗꓪ ꓬꓲ ꓫꓵꓼ ꓑꓶꓸ ꓡꓰ ꓝꓲˍ ꓡꓳ꓿ ꓪꓴ-ꓢ ꓟꓬꓱꓽ ꓬꓰˍ ꓟ ꓗꓪ ꓥ ꓟꓲ꓾ ꓪꓴ-ꓢ ꓐꓱ ꓶ ꓢꓯꓸ ꓔꓬ ꓟ ꓗꓪ ꓥ ꓟꓲ ꓬꓲ ꓫꓵꓼ ꓑꓶꓸ ꓡꓰ ꓝꓲˍ ꓡꓳ꓿ ꓖꓳ ꓡꓱ ꓠꓬꓲ ꓦ ꓡꓱ ꓢꓴ ꓕꓲ ꓣꓳ ꓡꓰ ꓕꓲ ꓣꓳ ꓠꓬ ꓪꓴ-ꓢ ꓐꓯ ꓘꓶ ꓕꓱ ꓟ ꓔꓯ ꓠꓲꓹ ꓟ ꓗꓪ ꓞꓰꓹ ꓓꓵꓽ ꓡꓰ ꓝꓲ꓿ ꓠꓲꓹ ꓟ ꓗꓪ ꓞꓰꓹ ꓓꓵꓽ ꓡꓰ ꓢꓲ ꓠꓬꓲ ꓬꓲ ꓚꓰ ꓣꓳ ꓡ ꓝꓲ꓿ ꓬꓲ ꓚꓰ ꓣꓳ ꓡ ꓠꓬ ꓮꓸ ꓔꓳꓸ ꓐꓬ ꓟ ꓡꓰ ꓐꓰ ꓐꓬ ꓔꓴ ꓡ ꓝꓲˍ ꓕꓯ ꓪꓴ-ꓢ ꓦ ꓠꓬ ꓢꓲꓽ ꓫꓬ ꓟ ꓦ ꓠꓬ ꓪꓴ-ꓢ ꓐꓯ ꓘꓶ ꓗꓪ ꓐꓰ ꓢꓯꓼ ꓕꓵꓼ ꓢꓲ ꓠꓬꓲ ꓣꓳ ꓔꓯ ꓫꓸ ꓕꓱ ꓢꓲ ꓠꓬꓲ ꓣꓳ ꓔꓯ ꓖꓼ ꓢꓲ ꓠꓬꓲ ꓣꓳ ꓔꓯ ꓣꓴ ꓢꓲ ꓠꓬꓲ ꓣꓳ ꓔꓯ ꓫꓵꓼ ꓑꓶꓸ ꓡꓰ ꓝꓲˍ ꓥꓳ꓿ ꓩꓴˍ ꓟ ꓡ ꓞꓳ ꓔꓯ ꓠꓴꓽ ꓡꓰ ꓝꓲˍ ꓥꓳ꓿ ꓖꓳꓼˍ ꓟ ꓡ ꓞꓳ ꓔꓯ ꓔꓱꓹ ꓡꓰ ꓝꓲˍ ꓥꓳ꓿ ꓟꓽ ꓫꓬꓻ ꓟ ꓡ ꓞꓳ ꓔꓯ ꓫꓬꓻ ꓡꓰ ꓝꓲˍ ꓥꓳ꓿ ꓓꓵꓽ ꓙ ꓚꓱꓹ ꓔꓯˍ ꓟꓲ ꓞꓳ ꓙꓳ ꓚꓱꓹ ꓔꓯˍ ꓟꓲ ꓬꓲ ꓫꓵꓼ ꓬꓲ ꓫꓵꓼ ꓬꓲ ꓫꓱ ꓔꓯˍ ꓟꓲ ꓬꓲ ꓫꓵꓼ ꓬꓲ ꓫꓵꓼ ꓪꓴ-ꓢ ꓠꓵˍ ꓟ ꓫꓱ ꓫꓱˍ ꓐꓲ ꓕꓲ ꓡꓲꓹˍ ꓑꓶꓸ ꓡꓰ ꓝꓲˍ ꓥꓳ꓿ ꓖꓳ ꓡꓱ ꓠꓬꓲ ꓪꓴ-ꓢ ꓐꓯ ꓘꓶ ꓡꓴꓽ ꓗꓷ ꓡꓯ꓿ ꓢ ꓫꓵꓽ ꓕꓲ ꓫꓵꓽ ꓗꓪ ꓠꓬ ꓮꓸ ꓔꓳꓸ ꓡꓰ ꓛꓴ ꓗꓷ ꓡꓰ ꓕꓯ ꓠꓬ ꓙꓲ ꓡꓰ ꓝꓲˍ ꓥ꓿ ꓮꓸ ꓔꓳꓸ ꓕꓱ ꓟ ꓠꓬ ꓮ ꓡꓲ ꓫꓵꓽ ꓔꓯˍ ꓟꓲ ꓙꓲ ꓡꓰ ꓝꓲˍ ꓟ꓾ ꓧꓳꓺ ꓔꓯˍ ꓟꓲ ꓙꓲ ꓡꓰ ꓝꓲˍ ꓟ ꓬꓲ ꓢꓯꓼ ꓙꓳˍ ꓡꓳ꓿ ꓖꓳ ꓡꓱ ꓠꓬ ꓪꓴ-ꓢ ꓐꓯ ꓘꓶ ꓕꓱ ꓟ ꓣꓳ ꓵ ꓢꓲ ꓠꓬꓲ ꓣꓳ ꓠꓲꓹ ꓟ ꓗꓪ ꓡꓴꓽ ꓗꓷ ꓕꓯ ꓣꓳ ꓠꓲꓹ ꓟ ꓗꓪ ꓪꓴ-ꓢ ꓬꓲ ꓐꓯ ꓘꓶ ꓠꓬ ꓪꓽ ꓠꓬꓲˍ ꓟ ꓑꓶꓸ ꓓꓴ ꓪꓴ-ꓢ ꓬꓲ ꓪꓽ ꓠꓬꓲˍ ꓟ ꓕꓱ ꓟ ꓡꓰ ꓣꓳ ꓠꓯꓸꓼ ꓗꓪ ꓙꓳˍ ꓟ ꓟꓽ ꓙꓲ ꓟ ꓮꓽ ꓙꓵ ꓔꓯ ꓛꓴ ꓖꓴ ꓡꓰ ꓝꓲ꓾ ꓙꓲ ꓡꓰ ꓝꓲ꓿ ꓖꓳ ꓡꓱ ꓢꓲ ꓠꓬꓲ ꓠꓴꓽ ꓡꓰ ꓝꓲˍ ꓡꓳ꓿ ꓙꓲ ꓡꓰ ꓝꓲ ꓗꓸ ꓡ ꓠꓬ ꓧꓳꓺ ꓠꓬ ꓫꓵꓽ ꓩꓴˍ ꓟꓲ ꓙꓲ ꓡꓰ ꓗꓸ ꓠꓯꓸ ꓠꓬ ꓮ ꓡꓲ ꓫꓵꓽ ꓕꓲ ꓫꓵꓽ ꓫꓬꓹ ꓠꓲ ꓫꓵˍ ꓟꓲ ꓧꓳꓹ ꓠꓲ ꓫꓵˍ ꓟꓲ ꓖꓳ ꓟ ꓡꓰ ꓐꓰ ꓬꓰ ꓠꓸ ꓡꓳ꓿ ꓖꓳ ꓟ ꓡꓰ ꓐꓰ ꓪꓴ-ꓢ ꓐꓯ ꓘꓶ ꓣꓳ ꓠꓲꓹ ꓟ ꓗꓪ ꓡꓴꓽ ꓗꓷ ꓔ ꓢꓲ ꓪꓴ-ꓢ ꓐꓯ ꓘꓶ ꓡꓰ ꓣꓳ ꓔꓯ ꓣꓳ ꓠꓯꓸꓼ ꓗꓪ ꓙꓳˍ ꓟ ꓟꓽ ꓙꓲ ꓟꓽ ꓙꓳ ꓟ ꓠꓲꓹ ꓟ ꓩꓴˍ ꓟ ꓬꓲ ꓫꓱꓹ ꓟꓽ ꓧˍ ꓟ ꓕꓱ ꓟ ꓔꓯ ꓛꓴ ꓫꓬꓻ ꓡꓰ ꓝꓲ ꓕꓯ ꓛꓴ ꓙꓲ ꓡꓰ ꓝꓲ ꓕꓯ ꓪꓴ-ꓢ ꓠꓵˍ ꓟ ꓡ ꓞꓳ ꓕꓲ ꓣꓳ ꓒꓬꓱꓼ ꓡ ꓓꓻˍ ꓡꓳ꓿ ꓗꓶꓸ ꓝꓲꓸ ꓗꓳꓹ ꓥ ꓟꓲ ꓗꓶꓸ ꓝꓲꓸ ꓠꓴꓽ ꓢꓴ ꓒꓬꓱꓼ ꓡ ꓥꓳ꓿ ꓠꓲꓹ ꓟ ꓩꓴ ꓥ ꓟꓲ ꓠꓲꓹ ꓟ ꓠꓴꓽ ꓢꓴ ꓒꓬꓱꓼ ꓡ ꓥꓳ꓿ ꓐꓬꓽ ꓫꓴˍ ꓡꓰ ꓐꓰ ꓙꓲ ꓡꓰˍ ꓥꓳ꓿ ꓣꓳ ꓠꓲꓹ ꓟ ꓔꓯ ꓖꓳ ꓡꓱ ꓒꓬꓱꓼ ꓡꓰ ꓝꓲ ꓐ ꓡ ꓟ ꓠꓬ ꓪꓴ-ꓢ ꓐꓯ ꓘꓶ ꓕꓱ ꓕꓲ ꓫꓬꓼ ꓡꓰ ꓥꓳ꓿ ꓡꓲ ꓫꓵꓽ ꓕꓲ ꓫꓵꓽ ꓗꓪ ꓮꓸ ꓔꓳꓸ ꓛꓴ ꓗꓷ ꓕꓯ ꓑꓱꓸ ꓛꓲ ꓟꓽ ꓫꓬ ꓟ ꓮꓸ ꓟꓬ ꓛꓲ ꓠꓲꓹ ꓒꓳꓹ ꓫꓵꓽ ꓗꓪˍ ꓟꓲ ꓮꓸ ꓔꓳꓸ ꓛꓴ ꓗꓷ ꓕꓯ ꓛꓴ ꓐꓬ ꓡꓰ ꓖꓴ꓾ ꓟꓽ ꓫꓬ ꓟ ꓮꓽ ꓙꓵ ꓟꓶꓽ ꓡꓰ ꓖꓴ꓿ ꓬꓰ-ꓢꓴ ꓡꓰ ꓛꓬꓼ ꓟꓵꓽ ꓔꓯ ꓔꓯꓺ ꓔ ꓟˍ ꓟꓲ ꓕꓱ ꓟ ꓫꓱ ꓫꓱˍ ꓥꓳ꓿ ꓙꓱ-ꓣꓴ-ꓢ-ꓡꓱ ꓬꓲ ꓐꓽ ꓗꓪ ꓠꓱꓸ ꓫꓱ ꓟꓸ ꓗꓪ ꓦꓴꓹ ꓟꓽ ꓫꓵ꓾ ꓮꓸ ꓔꓳꓸ ꓟꓽ ꓫꓵ ꓐꓯˍ ꓟ ꓠꓬ ꓙꓱ-ꓣꓴ-ꓢ-ꓡꓱ ꓗꓪ ꓙꓳˍ ꓟ ꓟꓽ ꓫꓬ ꓟ ꓠꓲꓸ ꓒꓳꓹˍ ꓟ ꓬꓲ ꓫꓵꓼ ꓬꓲ ꓙꓬ ꓚꓲ ꓠꓬ ꓡꓳ ꓘꓳꓽ ꓖꓳ ꓟ ꓗꓪ ꓡꓳ ꓔ ꓢꓲ ꓠꓬꓲ ꓮꓸ ꓔꓳꓸ ꓛꓴ ꓖꓶ ꓔ ꓫꓵꓽ ꓥ꓿ ꓮ ꓕꓯˍ ꓟꓲ ꓮꓸ ꓔꓳꓸ ꓜꓲ ꓠꓱ ꓜꓲ ꓠꓱ ꓜꓲ ꓠꓱ ꓕꓱ ꓛꓴ ꓔꓬ ꓕꓯ ꓕꓲ ꓠꓬꓲ ꓠꓬꓲ ꓖꓳ ꓗꓪ ꓙꓳˍ ꓟ ꓟꓽ ꓙꓲˍ ꓟ ꓠꓲꓸ ꓒꓳꓹˍ ꓟ ꓬꓲ ꓫꓵꓼ ꓬꓲ ꓙꓲꓽ ꓬꓲ ꓛꓵꓽ ꓬꓲ ꓫꓵꓼ ꓬꓲ ꓙꓲꓽ ꓮꓽ ꓙꓵ ꓔꓯ ꓐꓬ ꓫꓬꓼ ꓡꓰ ꓝꓲˍ ꓡꓳ꓿ ꓖꓳ ꓟ ꓡꓰ ꓐꓰ ꓪꓴ-ꓢ ꓐꓯ ꓘꓶ ꓣꓳ ꓠꓲꓹ ꓟ ꓠꓯꓸꓼ ꓗꓪ ꓗꓶ ꓔ ꓕꓯ ꓣꓳ ꓜꓶꓻ ꓗꓪ ꓠꓲꓸ ꓒꓳꓹ ꓓꓴ ꓙꓳˍ ꓟ ꓟꓽ ꓫꓬꓻ ꓓꓴ ꓙꓳˍ ꓟ ꓪꓴ-ꓢ ꓟꓽ ꓠꓲꓹ ꓒꓴ ꓓꓴ ꓙꓳˍ ꓟ ꓡ ꓞꓳ ꓟꓽ ꓗꓸ ꓛꓲ ꓓꓴ ꓙꓳˍ ꓟ ꓕꓱ ꓟ ꓔꓯ ꓬꓲ ꓫꓵꓼ ꓑꓶꓸ ꓡꓰ ꓝꓲˍ ꓥ꓾ ꓐꓬ ꓖꓴ ꓡꓰ ꓝꓲˍ ꓥ꓾ ꓟꓶꓽ ꓡꓰ ꓝꓲˍ ꓥ꓿ ꓠꓬꓲꓸ ꓠꓬꓲ ꓣꓳ ꓪꓴ-ꓢ ꓐꓯ ꓘꓶ ꓕꓱ ꓟ ꓣꓳ ꓠꓲꓹ ꓟ ꓗꓪ ꓗꓶꓸˍ ꓕꓯ ꓠꓬ ꓡꓴꓽ ꓗꓷ ꓔ ꓕꓯ ꓠꓬ ꓪꓴ-ꓢ ꓠꓵˍ ꓟ ꓡꓰ ꓐꓰ ꓡ ꓞꓳ ꓠꓲꓹ ꓒꓴˍ ꓟ ꓡꓰ ꓐꓰ ꓬꓲ ꓫꓵꓼ ꓕꓲ ꓫꓵꓼ ꓟꓽ ꓫꓬ ꓟ ꓔꓯ ꓟꓶꓽ ꓡꓰ ꓝꓲ ꓢꓲ ꓠꓬꓲ ꓬꓲ ꓫꓵꓼ ꓕꓲ ꓫꓵꓼ ꓕꓱ ꓡꓱ ꓒꓬꓱꓼ ꓡꓰ ꓝꓲˍ ꓟ ꓥ ꓡꓳ꓿ ꓬꓲ ꓫꓱꓹ ꓡꓶꓸ ꓗꓷ ꓐ ꓡ ꓟ ꓬꓲ ꓫꓱꓹ ꓡꓳ ꓗꓷ ꓐ ꓡ ꓟ ꓮꓽ ꓙꓵˍ ꓟꓲ ꓪꓴ-ꓢ ꓐꓯ ꓘꓶ ꓕꓱ ꓟ ꓣꓳ ꓠꓯꓸꓼ ꓗꓪ ꓓꓵꓽ ꓡꓰ ꓢꓲ ꓠꓬꓲ ꓣꓳ ꓔꓯ ꓣꓴ ꓟꓶ ꓡꓰˍ ꓟ ꓖꓳ ꓟ ꓗꓪ ꓐꓰ ꓥ ꓡꓳ꓿ ꓖꓳ ꓡꓱ ꓠꓬꓲ ꓠꓲꓹ ꓒꓳꓹ ꓓꓴ ꓮ ꓡꓲ ꓫꓵꓽ ꓙꓳˍ ꓥ ꓟꓲ ꓮ ꓡꓲ ꓫꓵꓽ ꓗꓪ ꓣꓳ ꓞꓳ ꓙꓳ ꓗꓷ ꓥ ꓟꓲ ꓫꓬꓻ ꓡꓰ ꓝꓲ ꓠꓹ ꓟ ꓠꓬ ꓪꓴ-ꓢ ꓐꓯ ꓘꓶ ꓣꓳ ꓠꓯꓸꓼ ꓗꓪ ꓗꓷ ꓢꓲ ꓠꓬꓲ ꓠꓲꓹ ꓒꓳꓹ ꓡꓳ ꓫꓵꓽ ꓕꓱ ꓟ ꓔꓯ ꓛꓴ ꓖꓴ ꓡꓰ ꓝꓲ ꓡꓯ꓿ ꓜꓻ ꓬꓲ ꓒꓬꓼ ꓡꓰ ꓐꓰ ꓗꓹ ꓟ ꓔꓯ ꓛꓴ ꓖꓴ ꓡꓰ ꓝꓲ ꓡꓯ꓿ ꓖꓳ ꓡꓱ ꓢꓲ ꓠꓬꓲ ꓑꓱꓸ ꓛꓲ ꓮꓽ ꓙꓵ ꓟꓶꓽ ꓡꓰ ꓝꓲ꓾ ꓪꓴ-ꓢ ꓟꓽ ꓠꓲꓹ ꓒꓴˍ ꓟ ꓮꓽ ꓙꓵ ꓟꓶꓽ ꓡꓰ ꓝꓲ꓾ ꓣꓳ ꓠꓯꓸꓼ ꓗꓪ ꓪꓴ-ꓢ ꓠꓲꓹ ꓒꓴˍ ꓟ ꓒꓬꓱꓼ ꓡ ꓝꓲ꓿ ꓥꓪ ꓫꓵꓻ ꓕꓲ ꓫꓵꓽ ꓠꓬ ꓮꓸ ꓔꓳꓸ ꓡꓰ ꓛꓴ ꓗꓷ ꓕꓯ ꓢꓲꓽ ꓫꓬ ꓡꓰ ꓝꓲˍ ꓥ ꓥ꓿ ꓬꓲ ꓫꓵꓽ ꓕꓲ ꓫꓵꓽ ꓑꓶꓸ ꓡꓰ ꓕꓯ ꓟꓽ ꓫꓬ ꓟ ꓙꓲꓽ ꓖꓴ ꓡꓰ ꓕꓯ ꓫꓬꓻ ꓫꓬꓹ ꓗꓷ ꓡꓰꓳ꓿ ꓖꓳ ꓟ ꓡꓰ ꓐꓰ ꓪꓴ-ꓢ ꓐꓯ ꓘꓶ ꓣꓳ ꓠꓲꓹ ꓟ ꓠꓯꓸꓼ ꓗꓪ ꓚꓬꓹ ꓢꓲ ꓠꓬꓲ ꓪꓴ-ꓢ ꓐꓯ ꓘꓶ ꓡꓰ ꓣꓳ ꓔꓯ ꓫꓸ ꓕꓱ ꓔꓬ꓾ ꓣꓳ ꓔꓯ ꓖꓼ ꓔꓬ꓾ ꓣꓳ ꓔꓯ ꓣꓴ ꓟꓶ ꓡꓰ ꓕꓯ ꓠꓬ ꓣꓳ ꓔꓯ ꓬꓲ ꓫꓵꓽ ꓕꓲ ꓫꓵꓽ ꓑꓶꓸ ꓡꓰ ꓝꓲˍ ꓥ꓿ ꓠꓬꓲꓸ ꓠꓬꓲ ꓠꓴ ꓶꓻ ꓟꓬ ꓔꓯ ꓬꓲ ꓫꓵꓽ ꓑꓶꓸ ꓡꓰ ꓝꓲˍ ꓟ꓾ ꓠꓴ ꓦ ꓔꓯ ꓬꓲ ꓫꓵꓽ ꓑꓶꓸ ꓡꓰ ꓝꓲˍ ꓟ ꓕꓱ ꓟ ꓠꓬ ꓪꓴ-ꓢ ꓬꓲ ꓐꓯ ꓘꓶ ꓥ ꓡꓳ꓿ ꓬꓲ ꓡꓵ ꓟ ꓠꓬ ꓡꓳ ꓗꓷ ꓙꓳ꓾ ꓡ ꓞꓳ ꓡꓵ ꓠꓬ ꓡꓳ ꓗꓷ ꓙꓳ꓾ ꓫꓵꓻ ꓝꓲ ꓙꓳ꓾ ꓕꓯꓼ ꓔꓶꓸ ꓗꓷ ꓙꓳ꓾ ꓡ ꓞꓳ ꓫꓵꓼ ꓗꓪ ꓬꓲ ꓫꓵꓼ ꓑꓶꓸ ꓡꓰ ꓝꓲ꓾ ꓣꓳ ꓔꓯ ꓚꓰꓼ ꓢꓴ ꓬꓲ ꓒꓬꓱꓽ ꓶꓻ ꓡꓰ ꓝꓲ ꓕꓱ ꓡꓱ ꓐꓯˍ ꓥ꓿ ꓕꓱ ꓟ ꓠꓬ ꓪꓴ-ꓢ ꓐꓯ ꓘꓶ ꓣꓳ ꓠꓯꓸꓼ ꓗꓪ ꓔꓬ ꓢꓲ ꓠꓬꓲ ꓪꓴ-ꓢ ꓬꓲ ꓠꓵˍ ꓟ ꓡꓰ ꓐꓰ ꓣꓳ ꓔꓯ ꓬꓲ ꓫꓵꓼ ꓬꓲ ꓫꓵꓼ ꓑꓶꓸ ꓡꓰ ꓝꓲˍ ꓟ ꓕꓱ ꓟ ꓠꓬ ꓟꓽ ꓫꓬ ꓟ ꓙꓲꓽ ꓔꓯ ꓫꓬꓻ ꓡꓰ ꓝꓲ ꓢꓲ ꓠꓬꓲ ꓫꓬꓻ ꓟ ꓠꓯꓸꓼ ꓗꓪ ꓣꓳ ꓔꓯ ꓜꓶꓻ ꓪꓴꓽ ꓡ ꓝꓲˍ ꓟ꓾ ꓜꓶꓻ ꓟꓴ ꓡ ꓝꓲˍ ꓟ ꓕꓱ ꓟ ꓗꓪ ꓐꓰ ꓥ ꓡꓳ꓿ ꓫꓬꓻ ꓟ ꓠꓯꓸꓼ ꓗꓪ ꓣꓳ ꓔꓯ ꓜꓶꓻ ꓪꓴꓽ ꓡ꓾ ꓜꓶꓻ ꓪꓴꓽ ꓡ ꓝꓲ ꓕꓯ ꓓꓵꓽ ꓙ ꓚꓱꓹˍ ꓟꓲ ꓢꓲꓽ ꓫꓬ꓾ ꓞꓳ ꓙꓳ ꓚꓱꓹˍ ꓟꓲ ꓢꓲꓽ ꓫꓬ꓾ ꓣꓱꓽ ꓬꓰ ꓚꓱꓹˍ ꓟꓲ ꓢꓲꓽ ꓫꓬ ꓢꓲ ꓠꓬꓲ ꓢꓲꓽ ꓫꓬ ꓟ ꓡ ꓞꓳ꓾ ꓪꓴ-ꓢ ꓟꓲꓽ ꓙꓬ ꓗꓪ ꓡꓳꓸ ꓐꓲˍ ꓟ ꓡ ꓞꓳ ꓕꓱ ꓡꓱ ꓒꓬꓱꓼ ꓡ ꓥꓳ꓿ ꓕꓱ ꓡꓱ ꓒꓬꓱꓼ ꓡ ꓠꓹ ꓟ ꓪꓴ-ꓢ ꓐꓯ ꓘꓶ ꓔꓯ ꓡꓴꓽ ꓗꓷ ꓡꓯ꓿ ꓟꓴꓽ ꓖꓪ ꓕꓳ ꓶ 119 ꓕꓱ 19 ꓝꓲꓸ ꓗꓪ ꓠꓬ ꓕꓱ ꓡꓱ ꓐꓯ ꓔ ꓡꓳ꓿ ꓜꓽ ꓖꓴ ꓡꓯꓸ ꓕꓲ ꓣꓳ ꓠꓬ ꓬꓲ ꓚꓱꓹ ꓔꓯ ꓮ ꓡꓲ ꓐꓰ ꓢꓲꓽ ꓫꓬ ꓡꓰ ꓝꓲ ꓠꓯꓹ ꓡ꓿ ꓠꓴ ꓐꓯ ꓘꓶ ꓔꓯ ꓣꓴ ꓔ ꓢꓲ ꓒꓵꓽ ꓛꓳˍ ꓟ ꓗꓪ ꓐꓰ ꓥ ꓡꓳ ꓓꓴ꓿ ꓜꓽ ꓖꓴ ꓡꓯꓸ ꓕꓲ ꓣꓳ ꓐꓯ ꓕꓯ ꓠꓬ ꓜꓽ ꓖꓴ ꓡꓯꓸ ꓔꓯ ꓡꓰ ꓟꓽ ꓐꓯ꓿ ꓞꓳ ꓟꓳ ꓒ ꓞꓳ ꓟꓳ ꓟ ꓜꓽ ꓖꓴ ꓡꓯꓸ ꓜꓽ ꓟꓶ ꓡꓯꓸ ꓮꓽ ꓙꓵ ꓔꓯ ꓐꓯ ꓬꓰˍ ꓥꓳ꓿ ꓡ ꓞꓳ ꓕꓲ ꓣꓳ ꓔꓯ ꓫꓬꓻ ꓡꓰ ꓝꓲˍ ꓟ ꓬꓲ ꓓꓵꓽ ꓙ ꓚꓱꓹ ꓔꓯ ꓫꓬꓻ ꓡꓰ ꓝꓲˍ ꓟ꓾ ꓬꓲ ꓞꓳ ꓙꓳ ꓚꓱꓹ ꓔꓯ ꓫꓬꓻ ꓡꓰ ꓝꓲˍ ꓟ꓾ ꓬꓲ ꓫꓱꓽ ꓚꓱꓹ ꓔꓯ ꓫꓬꓻ ꓡꓰ ꓝꓲˍ ꓟ ꓕꓱ ꓟ ꓠꓬ ꓪꓴ-ꓢ ꓐꓯ ꓘꓶ ꓔꓯ ꓣꓴ ꓔ ꓢꓲ ꓠꓬꓲ ꓒꓵꓽ ꓛꓳˍ ꓟ ꓗꓪ ꓐꓰ ꓥ ꓡꓳ꓿ ꓟꓽ ꓒꓵꓽ ꓛꓳ ꓕꓯ ꓠꓬ ꓬꓲ ꓖꓳꓽ ꓡꓰ ꓥ ꓡꓳ꓿ ꓟꓽ ꓣꓴ ꓔ ꓕꓯ ꓠꓬ ꓬꓲ ꓖꓳꓽ ꓡꓰ ꓥ ꓡꓳ꓿ ꓪꓴ-ꓢ ꓐꓯ ꓘꓶ ꓡꓰ ꓣꓳ ꓔꓯ ꓫꓸ ꓕꓱ ꓔꓯꓹ ꓕꓯ ꓣꓳ ꓔꓯ ꓖꓼ ꓔꓯꓹ ꓕꓯ ꓣꓳ ꓔꓯ ꓣꓴ ꓟꓶ ꓡꓰ ꓝꓲ ꓢꓲ ꓠꓬꓲ ꓪꓴ-ꓢ ꓐꓯ ꓘꓶ ꓖꓳ ꓟ ꓔꓯ ꓣꓳ ꓡꓰ ꓣꓴ ꓕꓶꓻ ꓔ ꓢꓲ ꓠꓬꓲ ꓪꓴ-ꓢ ꓐꓯ ꓘꓶ ꓗꓪ ꓙꓳˍ ꓟ ꓡꓰ ꓐꓰ ꓐꓯ ꓔ ꓟ ꓡꓰ ꓐꓰ ꓟꓸ ꓖꓶ ꓔ ꓟ ꓡꓰ ꓐꓰ ꓢꓲꓽ ꓫꓬ ꓚꓱꓹ ꓗꓪ ꓞꓳ ꓙꓳ ꓚꓱꓹ ꓗꓪ ꓠꓲꓹ ꓒꓵꓽ ꓠꓲꓹ ꓡꓰ ꓚꓱꓹ ꓗꓪ ꓣꓳ ꓞꓳ ꓙꓳ ꓙꓰˍ ꓐꓷˍ ꓠꓬ ꓒꓵꓽ ꓛꓳ ꓔꓬ ꓐꓷˍ ꓠꓬ ꓫꓬꓻ ꓡꓰ ꓝꓲˍ ꓥ ꓓꓴ꓿ ꓣꓳ ꓮꓽ ꓟꓸ ꓟꓲ ꓫꓬꓻ ꓡꓰ ꓠ ꓗꓹ ꓥꓳ꓿ ꓣꓳ ꓔꓯ ꓫꓬꓻ ꓡꓰ ꓝꓲ ꓐ ꓡ ꓟ ꓠꓬ ꓪꓴ-ꓢ ꓐꓯ ꓘꓶ ꓕꓱ ꓟ ꓔꓯ ꓣꓳ ꓘꓳ ꓣꓴ ꓟꓶ ꓡꓰ ꓗꓸ ꓠꓯ ꓣꓴ ꓔ ꓢꓲ ꓠꓬꓲ ꓒꓵꓽ ꓛꓳˍ ꓟ ꓗꓪ ꓐꓰ ꓥ ꓡꓳ ꓐꓰ ꓣꓳ ꓕꓱ ꓡꓱ ꓡꓳꓸ ꓟꓳˍ ꓡꓳ꓿ ꓬꓳ-ꓦ ꓕꓳ ꓶ 15 ꓕꓱ 3 ꓝꓲꓸ ꓗꓪˍ ꓟꓲ ꓕꓱ ꓡꓱ ꓐꓯ ꓔ ꓡꓳ꓿ ꓬꓰ-ꓢꓴ ꓡꓰ ꓐꓯˍ ꓟ ꓠꓴ ꓪꓽ ꓔꓯ ꓥꓪ ꓐꓯ ꓖꓶ ꓗꓷ ꓟ ꓐꓯ ꓘꓶꓽ ꓗꓪ ꓐꓰ ꓮ ꓟꓶˍ ꓡꓰ ꓠꓴ ꓪꓽ ꓠꓽ ꓢꓲꓽ ꓫꓬ ꓡꓰꓳ꓿ ꓕꓱ ꓡꓱ ꓐꓯˍ ꓥ꓿ ꓬꓰ-ꓢꓴ ꓛꓳꓽ ꓒꓯꓹ ꓐꓴ ꓔꓯ ꓐꓯ ꓖꓶˍ ꓥꓳ꓿ ꓠꓴ ꓔꓯˍ ꓟꓲ ꓐꓯˍ ꓥꓳ꓾ ꓥꓪ ꓔꓯˍ ꓟꓲ ꓐꓯˍ ꓥꓳ꓿ ꓬꓰ-ꓢꓴ ꓡꓰ ꓐꓯ ꓔ ꓟ ꓐꓯ ꓘꓶꓽ ꓕꓱ ꓟ ꓔꓯ ꓣꓳ ꓒꓵꓽ ꓛꓳˍ ꓕꓯ ꓣꓳ ꓔꓯ ꓢꓲꓽ ꓫꓬ ꓡꓰ ꓝꓲˍ ꓠꓴ꓿ ꓮ ꓟꓶˍ ꓡꓰ ꓢꓲꓽ ꓫꓬ ꓡꓰꓳ ꓠꓴ꓿ ꓠꓯ ꓪ ꓜꓲ ꓛꓳ ꓠꓬ ꓪ ꓜꓲ ꓫꓬ ꓡꓰ꓾ ꓪ ꓜꓲ ꓛꓳ ꓠꓬ ꓪ ꓜꓲ ꓫꓬ ꓡꓰ꓾ ꓪ ꓜꓲ ꓡꓴꓽ ꓗꓷ ꓠꓬ ꓪ ꓜꓲ ꓫꓬ ꓡꓰ ꓢꓲ ꓠꓬꓲ ꓢꓲ ꓒꓽ ꓔꓯ ꓟꓳꓻ ꓕꓲ ꓠꓬꓲ ꓗꓪ ꓠꓬ ꓢꓲ ꓒꓽ ꓡꓰ ꓐꓰ ꓢꓲꓽ ꓫꓬ ꓟ ꓡ ꓞꓳ ꓒꓬꓱꓼ ꓡ ꓥꓳ꓿ ꓢꓲ ꓒꓽ ꓡꓰ ꓐꓯ ꓠꓬ ꓥꓪ ꓠꓬ ꓢꓲꓽ ꓫꓬ ꓢꓴ ꓥ ꓡꓳ꓾ ꓠꓴ ꓪꓽ ꓟꓲ ꓢꓲꓽ ꓫꓬ ꓠ ꓗꓹ ꓡꓳ ꓐꓰ ꓕꓱ ꓡꓱ ꓐꓯˍ ꓟ ꓡꓰ ꓐꓰ ꓢꓲꓽ ꓫꓬ ꓡꓰ ꓝꓲˍ ꓟ ꓕꓱ ꓟ ꓠꓬ ꓪꓴ-ꓢ ꓐꓯ ꓘꓶ ꓔꓯ ꓠ ꓡꓳꓸ ꓒꓵꓽ ꓛꓳˍ ꓟ ꓗꓪ ꓐꓰ ꓢꓲꓽ ꓫꓬ ꓡꓰ ꓟ ꓥ ꓡꓳ꓿ ꓔꓯ ꓠꓬ ꓠꓬꓲ ꓡꓱ ꓕꓳ ꓶ 7 ꓕꓱ 1 ꓝꓲꓸ ꓗꓪ ꓠꓬ ꓕꓱ ꓡꓱ ꓐꓯ ꓔ ꓡꓳ꓿ ꓠꓲꓹ ꓠꓵ ꓢꓴ ꓐꓴ ꓙ ꓟꓳ ꓘꓶꓽ ꓕꓱ ꓟꓬ ꓘꓶꓽ ꓙꓳˍ ꓠꓬꓲ ꓣꓳ ꓧꓪꓽ ꓗꓳꓹ ꓓꓵ ꓐꓰ ꓦ ꓗꓪ ꓟꓽ ꓫꓬ ꓟꓽ ꓖꓼ ꓟ ꓮꓽ ꓙꓵ ꓔꓯ ꓢꓲꓽ ꓫꓬ ꓡꓰ ꓝꓲ ꓢꓲ ꓢꓲ ꓚꓰꓸ ꓟꓶ ꓡꓰ ꓟ ꓕꓱ ꓟ ꓔꓯ ꓪꓴ-ꓢ ꓔꓯ ꓙꓳ ꓒꓵꓽˍ ꓟ ꓠꓯꓸꓼ ꓗꓪ ꓜꓳꓽ ꓓꓰ ꓡꓰ ꓝꓲ ꓡꓯ ꓓꓴ꓿ ꓕꓱ ꓟ ꓠꓬ ꓪꓴ-ꓢ ꓬꓲ ꓙ ꓟꓳ ꓘꓶꓽ ꓥꓳ꓿ ꓣꓳ ꓧꓪꓽ ꓗꓳꓹ ꓓꓵ ꓔꓯ ꓥ ꓟꓲ ꓣꓳ ꓦ ꓔꓯ ꓥ ꓟꓲ ꓟꓽ ꓫꓬ ꓟ ꓮꓽ ꓙꓵ ꓗꓪ ꓐꓰ ꓫꓬꓻ ꓡꓰ ꓝꓲ ꓣꓳ ꓦ ꓔꓯ ꓖꓶ ꓫꓬꓻ ꓡꓰ ꓝꓲ꓾ ꓗꓳꓹ ꓓꓵ ꓔꓯ ꓟꓲ ꓫꓬꓻ ꓡꓰ ꓝꓲ꓿ ꓕꓱ ꓡꓱ ꓫꓬꓻ ꓡꓰ ꓝꓲˍ ꓟ ꓗꓪ ꓐꓰ ꓢꓲ ꓚꓰꓸ ꓟꓶ ꓡꓰ ꓢꓴ ꓠꓬꓲꓸ ꓠꓬꓲ ꓣꓳ ꓐꓴ ꓠꓬ ꓢꓲ ꓚꓰꓸ ꓟꓶ ꓡꓰ ꓢꓴ ꓥ ꓐꓷˍ ꓠꓬ ꓪꓴ-ꓢ ꓔꓯ ꓙꓳ ꓒꓵꓽ꓾ ꓗꓳꓹ ꓓꓵ ꓔꓯ ꓫꓬꓻ ꓡꓰ ꓝꓲ꓾ ꓦ ꓔꓯ ꓫꓬꓻ ꓡꓰ ꓝꓲ꓾ ꓪꓴ-ꓢ ꓔꓯ ꓙꓳ ꓒꓵꓽ꓿ ꓖꓳ ꓡꓱ ꓬꓰˍ ꓐꓷˍ ꓠꓬ ꓣꓳ ꓠꓬ ꓢꓲꓽ ꓫꓬ ꓟ ꓡꓰ ꓟꓽ ꓞꓲ ꓜꓳꓽ ꓓꓰ ꓡꓰˍ ꓥ ꓓꓴ꓿ ꓪ ꓜꓲ ꓪ ꓜꓲ ꓜꓳꓽ ꓡꓰ ꓪ ꓜꓲ ꓪ ꓜꓲ ꓜꓳꓽ ꓢꓲ ꓠꓬꓲ ꓜꓳꓽ ꓓꓰ ꓡꓰ ꓝꓲˍ ꓥ ꓓꓴ꓿ ꓕꓱ ꓟ ꓟꓲ ꓪꓴ-ꓢ ꓐꓯ ꓘꓶꓽ ꓗꓪ ꓐꓰ ꓥ ꓡꓳ꓿ ꓖꓳ ꓡꓱ ꓠꓬꓲ ꓪꓴ-ꓢ ꓐꓯ ꓘꓶꓽ ꓕꓱ ꓟ ꓔꓯ ꓣꓳ ꓗꓷ꓾ ꓪꓴ-ꓢ ꓐꓯ ꓘꓶꓽ ꓕꓱ ꓟ ꓔꓯ ꓣꓳ ꓛꓳ꓾ ꓕꓱ ꓡꓱ ꓬꓰ ꓠ ꓗꓹ ꓥ꓿ ꓖꓳ ꓡꓱ ꓬꓰˍ ꓐꓷˍ ꓠꓬ ꓣꓳ ꓔꓯ ꓠꓬ ꓗꓳꓹ ꓓꓱ ꓔꓯˍ ꓟꓲ ꓫꓬꓻ ꓡꓰ ꓝꓲˍ ꓥꓳ꓾ ꓦ ꓔꓯˍ ꓟꓲ ꓫꓬꓻ ꓡꓰ ꓝꓲˍ ꓥꓳ꓾ ꓪꓴ-ꓢ ꓔꓯˍ ꓟꓲ ꓙꓳ ꓒꓵꓽˍ ꓥꓳ꓾ ꓫꓬꓻ ꓟ ꓗꓪˍ ꓟꓲ ꓜꓳꓽ ꓓꓰ ꓡꓰˍ ꓥꓳ꓿ ꓕꓱ ꓡꓱ ꓐꓯˍ ꓟ ꓬꓲ ꓟꓸ ꓟꓲ ꓥ ꓡꓳ꓿ ꓛꓳ ꓫꓵꓽ ꓕꓲ ꓫꓵꓽ ꓗꓪ ꓮꓸ ꓔꓳꓸ ꓕꓱ ꓟ ꓠꓬ ꓠꓬꓲ ꓟꓳꓻ ꓓꓴ ꓣꓳ ꓶ ꓡ ꓡꓳ꓿ ꓮꓸ ꓔꓳꓸ ꓮ ꓡꓲ ꓗꓪ ꓝꓲ ꓔ ꓠꓬ ꓗꓪ ꓟꓬ ꓔ ꓠꓬꓲ ꓖꓳ ꓗꓪ ꓠꓬꓲ ꓟꓳꓻ ꓓꓴ ꓙꓳˍ ꓡꓳ꓿ ꓖꓳ ꓟ ꓡꓰ ꓐꓰ ꓪꓴ-ꓢ ꓐꓯ ꓘꓶ ꓕꓯ ꓟ ꓣꓳ ꓠꓲꓹ ꓟ ꓗꓪ ꓓꓵꓽ ꓡ ꓕꓯ ꓪꓴ-ꓢ ꓐꓯ ꓘꓶ ꓡꓰ ꓣꓳ ꓔꓯ ꓣꓴ ꓟꓶ ꓡꓰ ꓕꓯ ꓣꓳ ꓔꓯ ꓖꓼ ꓡ ꓢꓲ ꓠꓬꓲ ꓣꓴ ꓟꓶ ꓡꓰ ꓢꓲ ꓣꓳ ꓒꓵꓽ ꓛꓳ ꓔꓬ ꓕꓯ ꓜꓶꓻ ꓦꓬꓼ ꓠꓬꓲ ꓗꓪ ꓠꓬꓲ ꓟꓳꓻ ꓓꓴ ꓙꓳˍ ꓡꓳ꓿ ꓣꓳ ꓜꓶꓻ ꓦꓬꓼ ꓠꓬꓲ ꓗꓪ ꓠꓬꓲ ꓟꓳꓻ ꓓꓴ ꓣꓳ ꓖꓶ ꓡ ꓢꓲ ꓠꓬꓲ ꓮ ꓡꓲ ꓗꓪ ꓙꓰ ꓠ ꓗꓹ ꓮ ꓡꓲ ꓗꓪ ꓫꓱꓽ ꓠ ꓗꓹ ꓐꓯˍ ꓟ ꓔꓯ ꓪꓴ-ꓢ ꓡꓰ ꓫꓬꓻ ꓫꓬꓻ ꓡꓰ ꓟꓳꓸ ꓖꓶ ꓡ ꓥꓳ꓿ ꓪꓴ-ꓢ ꓟꓽ ꓠꓲꓹ ꓒꓴˍ ꓟ ꓮꓸ ꓫꓵ ꓥ꓾ ꓮ ꓡꓲ ꓗꓪ ꓣꓳ ꓟꓽ ꓙꓰ ꓠ ꓗꓹ꓾ ꓮ ꓡꓲ ꓗꓪ ꓣꓳ ꓙꓰ ꓠ ꓗꓹ꓾ ꓮ ꓡꓲ ꓫꓵꓽ ꓣꓱꓽ ꓬꓰ ꓠ ꓗꓹ ꓐꓯˍ ꓟ ꓔꓯ ꓫꓬꓻ ꓫꓬꓻ ꓡꓰ ꓜꓽ ꓜꓲꓼ ꓡꓰ ꓝꓲˍ ꓟ ꓣꓳ ꓜꓶꓻ ꓦꓬꓼ ꓠꓬꓲ ꓗꓪ ꓡꓯꓸ ꓖꓶˍ ꓟ ꓠꓬꓲ ꓟꓳꓻ ꓓꓴ ꓕꓱ ꓟ ꓠꓬ ꓪꓴ-ꓢ ꓐꓯ ꓘꓶ ꓥꓳ꓿ ꓖꓳ ꓡꓱ ꓠꓬꓲ ꓠꓴ ꓙ ꓖꓴ ꓥꓪ ꓙ ꓖꓴ ꓗꓪ ꓠꓯ ꓞꓲꓹ ꓞꓲꓹ ꓟꓽ ꓗꓷ ꓡꓰ ꓠꓹ ꓟ ꓠꓬꓲ ꓟꓳꓻ ꓓꓴ ꓙꓳ ꓢꓲ ꓠꓬꓲ ꓫꓱꓽ ꓐ ꓡ ꓠꓹ ꓟ ꓡꓯꓸ ꓟ ꓚꓱꓹ ꓗꓪ ꓫꓱꓽ ꓙꓰ ꓢꓲ ꓠꓬꓲ ꓪꓴ-ꓢ ꓐꓯ ꓘꓶ ꓕꓱ ꓟ ꓡꓰ ꓣꓳ ꓔꓯ ꓙ ꓖꓴ ꓧꓳꓽ ꓝꓲ꓿ ꓪꓴ-ꓢ ꓠꓯꓸꓼ ꓗꓪ ꓪ ꓜꓲ ꓪ ꓜꓲ ꓢꓯꓼ ꓙꓳ ꓠꓹ ꓟ ꓐꓯ ꓘꓶˍ ꓟꓲ ꓡꓯꓼ ꓫꓵ ꓡꓴꓽ ꓗꓷ ꓠꓬ ꓡꓯꓼ ꓫꓵ ꓡꓯꓸ ꓡ ꓥꓳ꓾ ꓡꓯꓼ ꓫꓵ ꓠꓬꓲ ꓟꓳꓻ ꓓꓴ ꓣꓳ ꓡ ꓥꓳ꓿ ꓠꓴ ꓠꓯꓸꓼ ꓗꓪ ꓥꓪ ꓠꓯꓸꓼ ꓗꓪ ꓣꓱꓽ ꓬꓯꓼˍ ꓡꓳ꓿ ꓠꓬꓲ ꓟꓳꓻ ꓓꓴ ꓕꓱ ꓟ ꓙꓳ ꓡ ꓕꓯ ꓣꓳ ꓓꓵꓽ ꓙꓽ ꓟ ꓮꓽ ꓙꓵˍ ꓟꓲ ꓫꓬꓻ ꓫꓬꓻ ꓡꓰ ꓗꓷ ꓡꓰ꓿ ꓮ ꓡꓲ ꓕꓲ ꓫꓵꓽ ꓔꓯ ꓮ ꓡꓲ ꓓꓵꓽ ꓙꓽ ꓞꓷꓹ ꓠ ꓗꓹ ꓐꓯˍ ꓟ ꓟꓲ ꓫꓬꓻ ꓫꓬꓻ ꓡꓰ ꓣꓳ ꓔꓯ ꓟꓳꓸ ꓖꓶ ꓡ ꓥꓳ꓿ ꓖꓳ ꓡꓱ ꓠꓬ ꓣꓳ ꓞꓳ ꓙꓳˍ ꓟ ꓗꓪˍ ꓟꓲ ꓟꓽ ꓧꓶꓸ ꓙꓰ꓾ ꓙꓲ ꓚꓱꓹ ꓗꓪˍ ꓟꓲ ꓟꓽ ꓧꓶꓸ ꓙꓰ꓾ ꓫꓱꓽ ꓚꓱꓹ ꓗꓪˍ ꓟꓲ ꓟꓽ ꓧꓶꓸ ꓙꓰ꓾ ꓓꓵꓽ ꓙꓽ ꓞꓷꓹ ꓜꓳꓽ ꓡꓰ ꓢꓲ ꓠꓬꓲ ꓫꓱꓽ ꓜꓳꓽ ꓡꓰˍ ꓥꓳ꓿ ꓠꓬꓲ ꓟꓳꓻ ꓓꓴ ꓣꓳ ꓖꓶ ꓔ ꓟ ꓑꓶꓸ ꓓꓴ ꓕꓱ ꓡꓱ ꓗꓷ ꓡꓰˍ ꓥꓳ꓿ ꓟꓴꓽ ꓖꓪ ꓕꓳ ꓶ 119 ꓕꓱ 105 ꓝꓲꓸ ꓗꓪ ꓠꓬ ꓕꓱ ꓡꓱ ꓐꓯˍ ꓥ꓿ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓴ ꓥ ꓡꓳ꓿ ꓥꓪ ꓙ ꓖꓴ ꓗꓪ ꓟ ꓠꓬꓲ ꓟꓳꓻ ꓓꓴ ꓥ ꓡꓳ꓿ ꓠꓬꓲꓸ ꓠꓬꓲ ꓣꓳ ꓙ ꓫꓱꓽ ꓔꓬ ꓟ ꓙ ꓖꓴ ꓗꓪ ꓠꓯ ꓞꓲꓹ ꓟ ꓗꓪ ꓙꓲ ꓣꓱꓽ ꓓꓴ ꓙꓳˍ ꓟ ꓗꓪ ꓛꓲ ꓕꓲ ꓓꓴ ꓙꓳˍ ꓟ ꓗꓪ ꓮ ꓡꓲ ꓫꓵꓽ ꓗꓪ ꓫꓱꓽ ꓙꓰ ꓥ ꓟꓲ ꓛꓲ ꓒꓯꓹ ꓗꓪ ꓠꓬꓲ ꓟꓳꓻ ꓓꓴ ꓣꓳ ꓖꓶ ꓔ ꓕꓯ ꓟꓬ ꓡꓴ ꓟꓬ ꓖꓶ ꓔ ꓕꓯ ꓙ ꓖꓴ ꓗꓪ ꓠꓬꓲ ꓟꓳꓻ ꓓꓴ ꓙꓳˍ ꓥ ꓙꓳ꓿ ꓮ ꓡꓲ ꓗꓪ ꓙꓰ ꓠ ꓗꓹ꓾ ꓮ ꓡꓲ ꓗꓪ ꓜ ꓟꓳ ꓠ ꓗꓹ꓾ ꓮ ꓡꓲ ꓕꓲ ꓛꓱꓽ ꓫꓱꓽ ꓢꓲ ꓠꓬꓲ ꓣꓳ ꓔꓯ ꓟꓽ ꓠ ꓡꓰ ꓝꓲ ꓠ ꓗꓹ ꓐꓯˍ ꓟ ꓔꓯ ꓠꓬꓲ ꓟꓳꓻ ꓓꓴ ꓕꓱ ꓟ ꓡꓰ ꓟꓳꓸ ꓖꓶ ꓡ ꓥ ꓙꓳ꓿ ꓙ ꓖꓴ ꓗꓪ ꓣꓳ ꓖꓶ ꓡ ꓥ ꓕꓱ ꓡꓱ ꓐꓯ꓿ ꓠꓴ ꓚꓱꓹ ꓗꓪˍ ꓟꓲ ꓥꓪ ꓚꓱꓹ ꓗꓪˍ ꓟꓲ ꓠꓬꓲ ꓟꓳꓻ ꓓꓴ ꓕꓱ ꓟ ꓣꓱꓽ ꓬꓯꓼˍ ꓡꓳ꓿ ꓠꓴ ꓠꓬꓲ ꓟꓳꓻ ꓓꓴ ꓥꓪ ꓠꓬꓲ ꓟꓳꓻ ꓓꓴ ꓕꓱ ꓟ ꓠꓬ ꓪꓴ-ꓢ ꓐꓯ ꓘꓶ ꓥ ꓡꓳ꓿ ꓐꓯ ꓘꓶ ꓕꓱ ꓟ ꓮꓽ ꓟꓬꓹ ꓡꓴꓽ ꓗꓷ ꓠꓬ ꓙ ꓖꓴ ꓟꓬꓽ ꓠꓬꓲ ꓫꓬꓼ ꓡ ꓥꓳ꓿ ꓓꓵꓽ ꓙ ꓚꓱꓹ ꓫꓬꓼ ꓡ ꓟ ꓡꓰ ꓟꓽ ꓞꓲ ꓫꓱꓽ ꓚꓱꓹˍ ꓟꓲ ꓫꓬꓼ ꓫꓬꓼ ꓡꓰ꓾ ꓙ ꓖꓴˍ ꓟꓲ ꓫꓬꓼ ꓫꓬꓼ ꓡꓰ꓿ ꓢꓲ ꓒꓽ ꓡꓰ ꓣꓳ ꓔꓯ ꓟꓳꓸ ꓖꓶ ꓔ ꓟ ꓚꓱꓹ ꓗꓪ ꓡꓳꓸ ꓟꓳˍ ꓥꓳ꓿ ꓖꓳ ꓕꓲ ꓚꓱꓹ ꓗꓪ ꓫꓱꓽ ꓐ ꓡ ꓥꓳ꓿ ꓟꓴꓽ ꓖꓪ 119 ꓕꓱ 130 ꓝꓲꓸ ꓗꓪ ꓠꓬ ꓕꓱ ꓡꓱ ꓐꓯ ꓔ ꓡꓳ꓿ ꓠꓴ ꓐꓯ ꓘꓶꓽ ꓗꓪ ꓐꓰ ꓠꓬꓲ ꓟꓳꓻ ꓓꓴ ꓣꓳ ꓡ ꓡꓳ꓿ ꓢꓷꓸ ꓠꓲꓹ ꓟꓽ ꓙꓳ ꓢꓴ ꓔꓯ ꓠꓴ ꓐꓯ ꓘꓶꓽ ꓡꓰ ꓙꓽ ꓜꓲꓼ ꓠꓲꓹ ꓖꓶˍ ꓡꓳ꓿ ꓖꓳ ꓡꓱ ꓠꓬ ꓪꓴ-ꓢ ꓐꓯ ꓘꓶꓽ ꓕꓱ ꓟ ꓗꓪ ꓐꓰ ꓠꓬꓲ ꓟꓳꓻ ꓓꓴ ꓣꓳ ꓩꓴ ꓡ ꓕꓯ ꓢꓷꓸ ꓠꓲꓹ ꓙꓽ ꓜꓲꓼ ꓠꓲꓹ ꓕꓱ ꓟ ꓔꓯ ꓢꓷꓸ ꓡ ꓝꓲˍ ꓥ ꓠꓴ꓿ ꓣꓳ ꓓꓵꓽ ꓙ ꓚꓱꓹ ꓔꓯ ꓫꓬꓼ ꓡꓰ ꓝꓲ꓾ ꓣꓳ ꓪꓴꓸ ꓠꓶꓸ ꓔꓯ ꓫꓬꓼ ꓡꓰ ꓝꓲ ꓕꓯ ꓠꓬ ꓢꓷꓸˍ ꓟ ꓗꓪ ꓟꓬꓽ ꓠꓬꓲ ꓢꓷꓸ ꓡ ꓢꓲ ꓠꓬꓲ ꓟꓬꓽ ꓠꓬꓲ ꓙꓽ ꓜꓲꓼ ꓡꓰ ꓝꓲˍ ꓥ꓿ ꓖꓳ ꓡꓱ ꓠꓬꓲ ꓙꓽ ꓜꓲꓼ ꓠꓲꓹ ꓕꓱ ꓟˍ ꓟꓲ ꓪꓴ-ꓢ ꓐꓯ ꓘꓶꓽ ꓗꓪ ꓙꓳˍ ꓥ꓿ ꓢꓷꓸ ꓠꓲꓹ ꓕꓱ ꓟˍ ꓟꓲ ꓪꓴ-ꓢ ꓐꓯ ꓘꓶꓽ ꓗꓪ ꓙꓳˍ ꓥ꓿ ꓪꓴ-ꓢ ꓐꓯ ꓘꓶꓽ ꓕꓱ ꓟ ꓮꓽ ꓘꓶꓸ ꓡꓴꓽ ꓗꓷ ꓠꓬ ꓣꓳ ꓔꓯ ꓢꓷꓸ ꓠꓲꓹ ꓟꓬꓽ ꓠꓬꓲ ꓖꓶ ꓡ꓾ ꓙꓽ ꓜꓲꓼ ꓠꓲꓹ ꓟꓬꓽ ꓠꓬꓲ ꓖꓶ ꓡ ꓢꓲ ꓠꓬꓲ ꓪꓴ-ꓢ ꓔꓯˍ ꓟꓲ ꓟꓬꓽ ꓠꓬꓲ ꓢꓷꓸ ꓡꓰ꓾ ꓔꓱꓹˍ ꓟ ꓔꓯˍ ꓟꓲ ꓟꓬꓽ ꓠꓬꓲ ꓢꓷꓸ ꓡꓰ꓾ ꓣꓳ ꓫꓱꓽ ꓚꓱꓹ ꓔꓯˍ ꓟꓲ ꓟꓬꓽ ꓠꓬꓲ ꓢꓷꓸ ꓡꓰ꓿ ꓖꓳ ꓕꓯ ꓣꓳ ꓠꓬ ꓦ ꓗꓪ ꓠꓲꓹ ꓒꓵꓽ ꓠꓲꓹ ꓡꓱˍ ꓟ ꓡꓰ ꓟꓽ ꓝꓲ꓾ ꓦ ꓗꓪ ꓢꓯꓼ ꓙꓳ ꓢꓴ ꓬꓲ ꓫꓵꓻ ꓕꓲ ꓣꓳ ꓡꓯꓼ ꓫꓵ ꓟꓬꓽ ꓠꓬꓲ ꓟꓬꓽ ꓠꓬꓲ ꓕꓱ ꓡꓱ ꓑꓶꓸ ꓡꓰˍ ꓥꓳ꓿ ꓠꓴ ꓔꓯˍ ꓟꓲ ꓕꓱ ꓡꓱ ꓑꓶꓸ ꓡꓰ ꓝꓲ꓾ ꓥꓪ ꓔꓯˍ ꓟꓲ ꓑꓶꓸ ꓡꓰ ꓝꓲ꓾ ꓠꓴˍ ꓟꓲ ꓦ ꓙꓽ ꓜꓲꓼ ꓠꓲꓹ ꓟꓬꓽ ꓠꓬꓲ ꓟꓶ ꓝꓲ꓾ ꓥꓪˍ ꓟꓲ ꓖꓳ ꓡꓱ ꓟꓶ ꓝꓲ ꓢꓲ ꓠꓬꓲ ꓪꓴ-ꓢ ꓔꓯ ꓢꓷꓸˍ ꓟ ꓗꓪ꓾ ꓪꓴ-ꓢ ꓐꓯ ꓘꓶꓽ ꓔꓯ ꓢꓷꓸˍ ꓟ ꓗꓪ ꓪꓴꓽ ꓡ ꓝꓲ ꓡꓯ꓾ ꓢꓯꓼ ꓙꓳ ꓡ ꓝꓲ ꓡꓯ꓿ ꓫꓵꓽ ꓫꓵꓽ ꓕꓲ ꓫꓵꓽ ꓗꓪ ꓮꓸ ꓔꓳꓸ ꓕꓱ ꓟ ꓠꓬ ꓬꓲ ꓙꓽ ꓮ ꓡꓲ ꓫꓵꓽ ꓔꓯˍ ꓟꓲ ꓢꓯꓼ ꓖꓶ ꓢꓲ ꓠꓬꓲ ꓟꓬꓱꓽ ꓬꓰ ꓐ ꓡ ꓝꓲˍ ꓡꓳ꓿ ꓙꓽ ꓐꓯ ꓕꓯ ꓠꓬ ꓟꓳꓻ ꓓꓳ ꓙꓽ ꓔꓯˍ ꓟꓲ ꓐꓯˍ ꓥꓳ꓾ ꓟꓳꓻ ꓓꓳ ꓑꓵꓹ ꓔꓯˍ ꓟꓲ ꓐꓯˍ ꓥꓳ꓾ ꓟꓳꓻ ꓓꓳ ꓢꓯꓻ ꓔꓯˍ ꓟꓲ ꓐꓯˍ ꓥꓳ꓾ ꓙꓱ ꓦꓲ ꓔꓯˍ ꓟꓲ ꓐꓯˍ ꓥꓳ꓾ ꓮꓽ ꓙꓵ ꓞꓽ ꓒꓳꓽ ꓔꓯˍ ꓟꓲ ꓐꓯˍ ꓥꓳ꓾ ꓟꓳꓻ ꓓꓳ ꓙꓽ ꓮ ꓡꓲ ꓫꓵꓽ ꓔꓯˍ ꓟꓲ ꓐꓯˍ ꓥꓳ꓾ ꓘꓽ ꓑꓬꓱ ꓔꓶˍ ꓟꓲ ꓥꓳ꓾ ꓙꓽ ꓪꓴꓸ ꓠꓶˍ ꓟꓲ ꓥꓳ꓾ ꓮ ꓡꓲ ꓫꓵꓽ ꓥ ꓟꓲ ꓮꓸ ꓔꓳꓸ ꓬꓲ ꓢꓯꓼ ꓕꓱ ꓟ ꓣꓱꓽ ꓬꓯꓼ꓿ ꓬꓲ ꓢꓯꓼ ꓕꓱ ꓟ ꓙꓳˍ ꓕꓯ ꓢꓲ ꓠꓬꓲ ꓟꓬꓱꓽ ꓬꓰ ꓐ ꓡ ꓥ꓿ ꓖꓳ ꓟ ꓐꓰ ꓕꓲ ꓡꓲ ꓪꓴ-ꓢ ꓐꓯ ꓘꓶꓽ ꓕꓱ ꓟ ꓣꓳ ꓠꓯꓸꓼ ꓗꓪ ꓙꓳˍ ꓕꓯ ꓪꓴ-ꓢ ꓐꓯ ꓘꓶꓽ ꓕꓱ ꓟ ꓗꓪ ꓐꓰ ꓣꓳ ꓔꓯ ꓦ ꓢꓯꓼ ꓧꓳꓽ ꓖꓶˍ ꓟ ꓡꓰ ꓟꓽ ꓞꓲ ꓦ ꓪꓽ ꓠꓬꓲˍ ꓟ ꓟꓲ ꓧꓳꓽ ꓖꓶˍ ꓡꓳ꓿ ꓪꓴ-ꓢ ꓬꓲ ꓪꓽ ꓠꓬꓲˍ ꓟ ꓢꓯꓼ ꓪꓽ ꓣꓳ ꓔꓯ ꓪꓴ-ꓢ ꓐꓯ ꓘꓶꓽ ꓗꓪ ꓐꓰ ꓧꓳꓽ ꓖꓶˍ ꓡꓳ꓿ ꓮ ꓡꓲ ꓐꓯ ꓠꓬ ꓪꓴ-ꓢ ꓐꓯ ꓘꓶꓽ ꓠꓬ ꓢꓯꓸ ꓔꓬ ꓟ ꓐꓯ ꓘꓶꓽ ꓥ ꓟ ꓑꓶꓸ ꓓꓴ ꓢꓯꓸ ꓔꓬ ꓟ ꓐꓯ ꓘꓶꓽ ꓕꓱ ꓟ ꓣꓳ ꓠꓯꓸꓼ ꓗꓪ ꓔꓬ ꓕꓯ ꓢꓯꓼ ꓕꓵꓼ ꓟꓬꓱꓽ ꓬꓰ ꓢꓲ ꓠꓬꓲ ꓣꓳ ꓔꓯ ꓦ ꓗꓪ ꓢꓯꓼ ꓙꓳ ꓡ ꓝꓲ꓾ ꓦ ꓗꓪ ꓪꓴꓽ ꓡ ꓝꓲ꓾ ꓪꓴ-ꓢ ꓗꓪ ꓐꓰ ꓡꓻ ꓟ ꓢꓯꓼ ꓪꓽ ꓣꓳ ꓔꓯ ꓘꓴꓻ ꓣꓴ ꓟꓶ ꓡꓰ ꓝꓲ꓿ ꓖꓳ ꓡꓱ ꓒꓬꓱꓼ ꓡ ꓡꓳ꓿ ꓖꓳ ꓡꓱ ꓠꓬꓲ ꓙꓽ ꓪ ꓜꓲ ꓪꓴꓽ ꓠꓬ ꓬꓲ ꓙꓽ ꓟꓲ ꓮ ꓡꓯꓼ ꓢꓯꓼ ꓟꓲ ꓮꓸ ꓔꓳꓸ ꓢꓯꓼ ꓟꓲ ꓪ ꓜꓲ ꓣꓱꓽ ꓬꓯꓼ ꓟ ꓡꓰ ꓐꓰ ꓣꓳ ꓟꓲ ꓦ ꓗꓪ ꓟꓬꓽ ꓠꓬꓲ ꓢꓯꓼ ꓙꓳ ꓠꓹ ꓟ ꓠꓬ ꓪꓴ-ꓢ ꓐꓯ ꓘꓶ ꓟꓬꓽ ꓠꓬꓲ ꓣꓱꓽ ꓬꓯꓼ ꓡꓳ꓿ ꓟꓬꓽ ꓠꓬꓲ ꓡꓴꓽ ꓗꓷ ꓠꓬꓲ ꓟꓬꓽ ꓠꓬꓲ ꓢꓯꓼ ꓙꓳ ꓡ ꓥꓳ꓿ ꓟꓬꓽ ꓠꓬꓲ ꓢꓯꓼ ꓙꓳ ꓡ ꓠꓬꓲ ꓟꓬꓽ ꓠꓬꓲ ꓪꓴ-ꓢ ꓔꓯ ꓣꓱꓽ ꓙ ꓐ ꓡ ꓥꓳ꓿ ꓦ ꓗꓪ ꓪ ꓜꓲ ꓠꓲꓹ ꓒꓵꓽ ꓠꓲꓹ ꓡꓱꓻ ꓡꓱˍ ꓡꓰ ꓢꓯꓸ ꓔꓬ ꓐ ꓡ ꓥꓳ꓿ ꓠꓬꓲꓸ ꓠꓬꓲ ꓠꓴ ꓠꓬ ꓦ ꓗꓪ ꓢꓯꓼ ꓐ ꓔꓬ ꓡ꓾ ꓦ ꓗꓪ ꓢꓯꓼ ꓙꓳ ꓠꓲꓹ ꓫꓵ ꓔꓬ ꓡ꓾ ꓪꓴ-ꓢ ꓐꓯ ꓘꓶ ꓕꓱ ꓟ ꓠꓬ ꓦ ꓢꓯꓼ ꓪꓽ ꓥ ꓡꓳ꓿ ꓪꓴ-ꓢ ꓐꓯ ꓘꓶ ꓡꓴꓽ ꓗꓷ ꓠꓹ ꓟ ꓧꓪꓸ ꓛꓲ ꓔ ꓠ ꓗꓹ ꓥ꓿ ꓟꓴꓽ ꓖꓪ ꓕꓲ ꓠꓬ 19 ꓕꓱ 28 ꓝꓲ ꓗꓪ ꓕꓱ ꓡꓱ ꓐꓯˍ ꓡꓳ꓿ ꓓ-ꓪꓵ ꓡꓰ ꓐꓯ ꓔ ꓥ꓿ ꓥꓪ ꓠꓬ ꓠꓲꓹ ꓫꓬ ꓟꓬ ꓫꓬ ꓟ ꓑꓶꓸ ꓓꓴ ꓠꓲꓹ ꓥꓴ ꓔꓬ ꓡꓳ꓿ ꓠꓴ ꓙ ꓟꓳ ꓗꓷ ꓟ ꓡꓰ ꓐꓰ ꓥꓪ ꓔꓯ ꓢꓯꓼ ꓙꓳ ꓡ ꓝꓲ ꓣꓳ꓿ ꓠꓲꓹ ꓫꓬ ꓟꓬ ꓫꓬ ꓔꓬ ꓟ ꓦꓬꓼ ꓠꓬꓲ ꓗꓪ꓾ ꓘꓶꓻ ꓡꓶꓽ ꓓꓴ ꓔꓳꓹ ꓜꓳꓽ ꓔꓬ ꓟ ꓦꓬꓼ ꓠꓬꓲ ꓗꓪ꓾ ꓙꓲ ꓣꓳ ꓓꓴ ꓙꓳˍ ꓟ ꓦꓬꓼ ꓠꓬꓲ ꓗꓪ ꓢꓯꓼ ꓙꓳ ꓡ ꓝꓲˍ ꓟ ꓕꓱ ꓟ ꓠꓬ ꓪꓴ-ꓢ ꓐꓯ ꓘꓶ ꓥ꓿ ꓠꓲꓹ ꓥꓴ ꓓꓴ ꓙꓳˍ ꓕꓯ꓾ ꓠꓲꓹ ꓫꓬ ꓓꓴ ꓙꓳˍ ꓕꓯ꓾ ꓙꓲ ꓣꓳ ꓓꓴ ꓙꓳˍ ꓕꓯ꓾ ꓣꓳ ꓔꓯ ꓢꓯꓼ ꓧꓳꓽ ꓖꓶ ꓟ ꓕꓱ ꓟ ꓠꓬ ꓪꓴ-ꓢ ꓐꓯ ꓘꓶ ꓥ ꓡꓳ꓿ ꓖꓳ ꓡꓱ ꓠꓬꓲ ꓪꓴ-ꓢ ꓙ ꓟꓳ ꓔ ꓟ ꓡꓰ ꓐꓰ꓾ ꓪꓴ-ꓢ ꓐꓯ ꓘꓶ ꓗꓪ ꓐꓯ ꓔ ꓟ ꓡꓰ ꓐꓰ꓾ ꓪꓴ-ꓢ ꓗꓪ ꓐꓰ ꓡꓻ ꓟ ꓦ ꓢꓯꓼ ꓪ꓾ ꓧꓪꓽ ꓗꓳꓸ ꓓꓱ ꓢꓯꓼ ꓪ ꓙꓳ ꓡ ꓝꓲ ꓠꓲꓹ ꓫꓵˍ ꓠꓬ꓾ ꓟꓬꓽ ꓠꓬꓲ ꓟꓬꓽ ꓠꓬꓲ ꓟꓶ ꓡꓰ ꓝꓲ ꓠꓲꓹ ꓫꓵˍ ꓠꓬ꓾ ꓪꓴ-ꓢ ꓐꓯ ꓘꓶ ꓕꓱ ꓟ ꓡꓴꓽ ꓗꓷ ꓠ ꓗꓹ ꓥ꓿ ꓪꓴ-ꓢ ꓐꓯ ꓘꓶ ꓮꓸ ꓔꓳ ꓣꓳ ꓠꓯꓸꓼ ꓗꓪ ꓐꓬ ꓔꓴ ꓡ ꓝꓲ ꓡꓯ꓿ ꓖꓳ ꓡꓱ ꓠꓬꓲ ꓠꓬꓲꓸ ꓠꓬꓲ ꓣꓳ ꓟꓲ ꓠꓯ ꓗꓪ ꓓꓵꓽ ꓙꓽ ꓫꓸ ꓓꓴ꓾ ꓓꓵꓽ ꓙꓽ ꓪꓴꓽ ꓧꓶ ꓓꓴ꓾ ꓬꓲ ꓫꓵꓽ ꓬꓲ ꓙꓰ ꓔꓳꓹ ꓜꓳꓽ ꓔꓬ ꓢꓲ ꓠꓬꓲ ꓢꓯꓼ ꓐꓽ ꓔꓬ ꓟ ꓦꓬꓼ ꓠꓬꓲ ꓗꓪ꓾ ꓠꓲꓹ ꓫꓸ ꓔꓬ ꓟ ꓦꓬꓼ ꓠꓬꓲ ꓗꓪ꓾ ꓪꓴ-ꓢ ꓚꓱꓹ ꓗꓪ ꓢꓯꓼ ꓐꓽ ꓡꓰ ꓔꓬ ꓟ ꓦꓬꓼ ꓠꓬꓲ ꓗꓪ꓾ ꓪꓴ-ꓢ ꓐꓯ ꓘꓶ ꓡꓯꓼ ꓫꓴ ꓡꓴꓽ ꓗꓷ꓾ ꓡꓯꓼ ꓫꓴ ꓡꓴꓽ ꓗꓷ ꓠꓬ ꓡꓯꓼ ꓫꓴ ꓢꓯꓼ ꓙꓳ ꓡ ꓥꓳ꓿ ꓡꓯꓼ ꓫꓴ ꓡꓴꓽ ꓗꓷ ꓠꓬ ꓡꓯꓼ ꓫꓴ ꓫꓬꓻ ꓡꓰˍ ꓥꓳ꓿ ꓡꓯꓼ ꓫꓴ ꓡꓴꓽ ꓗꓷ ꓠꓬ ꓡꓯꓼ ꓫꓴ ꓬꓲ ꓫꓵꓼ ꓑꓶꓸ ꓡꓰˍ ꓥꓳ꓿ ꓡꓯꓼ ꓫꓴ ꓡꓴꓽ ꓗꓷ ꓠꓬ ꓡꓯꓼ ꓫꓴ ꓦ ꓗꓪ ꓢꓯꓼ ꓙꓳ ꓡ ꓥꓳ꓿ ꓢꓲ ꓒꓽ ꓔꓯ ꓣꓳ ꓜꓲꓻˍ ꓟ ꓖꓳ ꓕꓲ ꓠꓬꓲ ꓗꓪ꓾ ꓛꓲ ꓟꓳꓸ ꓡꓰˍ ꓟ ꓖꓳ ꓕꓲ ꓠꓬꓲ ꓗꓪ ꓥ ꓟꓲ ꓢꓯꓼ ꓙꓳ ꓙꓳˍ ꓡꓰ ꓪꓴ-ꓢ ꓔꓯ ꓣꓱꓽ ꓙˍ ꓟ ꓡꓰ ꓟꓽ ꓞꓲ꓾ ꓬꓲ ꓐꓱ ꓶ ꓢꓲꓽ ꓢꓲꓽ ꓫꓬ ꓫꓬ ꓡꓰ ꓦ ꓢꓯꓼ ꓙꓳ ꓙꓳˍ ꓡꓰ ꓢꓯꓸ ꓔꓬ ꓢꓲ ꓠꓬꓲ ꓦ ꓗꓪ ꓬꓲ ꓫꓵꓼ ꓬꓲ ꓫꓵꓼ ꓢꓲ ꓒꓽ ꓒꓬꓱꓽ ꓑꓶꓸ ꓡꓰ ꓠꓹ ꓟ ꓠꓬꓲꓸ ꓠꓬꓲ ꓣꓳ ꓪꓴ-ꓢ ꓐꓯ ꓘꓶ ꓢꓯꓸ ꓔꓬ ꓟ ꓐꓯ ꓘꓶ ꓕꓯ ꓟ ꓡꓰ ꓣꓳ ꓔꓯ ꓫꓸ ꓕꓱ ꓔꓬ ꓕꓯ ꓠ ꓠꓹ ꓡꓯ꓿ ꓕꓱ ꓟ ꓡꓰ ꓣꓳ ꓔꓯ ꓖꓼ ꓡ ꓔꓬ ꓕꓯ ꓖꓼ ꓟꓶ ꓡꓰ ꓝꓲ ꓡꓯ꓿ ꓕꓱ ꓟ ꓡꓰ ꓣꓳ ꓔꓯ ꓣꓴ ꓡ ꓕꓯ ꓣꓴ ꓟꓶ ꓡꓰ ꓝꓲ ꓢꓲ ꓠꓬꓲ ꓠ ꓡꓳꓸ ꓒꓵꓽ ꓛꓳˍ ꓟ ꓗꓪ ꓐꓰ ꓬꓲ ꓫꓵꓼ ꓬꓲ ꓫꓵꓼ ꓑꓶꓸ ꓡꓰ ꓝꓲ ꓢꓲ ꓠꓬꓲ ꓦ ꓢꓯꓼ ꓙꓳ ꓙꓳˍ ꓡꓰ ꓢꓯꓸ ꓔꓬ ꓣꓳ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓕꓱ ꓗꓪ ꓛꓬ ꓡꓰ ꓥꓳ꓿